ꓙꓲ-ꓢꓴ ꓢꓲ ꓤ ꓐꓴ ꓮ ꓡꓲ ꓕꓲ ꓣꓳ ꓠꓯꓸꓼ ꓗꓪ ꓥ ꓟꓲ ꓪꓴ-ꓢ ꓬꓲ ꓙꓵꓽˍ ꓟ ꓬꓲ ꓫꓱꓹ ꓢꓲꓽ ꓫꓬ ꓟ ꓦ ꓬꓲ ꓢꓶꓽ ꓣꓱꓽ ꓠꓯꓸꓼ ꓗꓪ ꓓꓱꓼ ꓓꓳ ꓡ ꓠꓹ ꓟ ꓟꓽ ꓥ꓿ ꓕꓱ ꓡꓱ ꓮꓽ ꓘꓶꓸ ꓣꓱꓽ ꓚꓵˍ ꓐꓷˍ ꓐꓰ ꓠꓲ ꓟꓲ ꓟꓲ ꓪꓴ-ꓢ ꓐꓯ ꓘꓶꓽ ꓗꓪ ꓐꓰ ꓕꓱ ꓡꓰ ꓢꓯꓼ ꓖꓶ ꓠꓲꓹ ꓫꓵˍ꓿ ꓝꓮꓲ ꓮ ꓟꓶ ꓕꓲ ꓫꓵꓽ ꓢꓯꓼ ꓖꓶ ꓠꓲꓹ ꓫꓵˍ ꓠꓴ ꓟ ꓠꓬ ꓪꓴ-ꓢ ꓔꓯ ꓙ ꓣꓱꓽ ꓢꓴ ꓠꓬ ꓢꓲꓽ ꓫꓬ ꓕꓳ ꓪꓴ-ꓢ ꓐꓯ ꓘꓶꓽ ꓗꓪ ꓮꓽ ꓟꓬꓹ ꓣꓳ ꓓꓻˍ ꓟꓽ ꓥ꓿ ꓮꓽ ꓟꓬꓹ ꓣꓳ ꓓꓻˍ ꓟ ꓗꓪ ꓐꓰ ꓬꓲ ꓚꓰ ꓬꓲ ꓪꓴꓸ ꓕꓳ ꓶ 42 ꓕꓱ ꓟ 18 ꓝꓲꓸ ꓗꓪ ꓠꓬ ꓣꓳ-ꓢꓷ ꓟꓸ ꓟꓲ ꓟ ꓔꓯ ꓗꓪ ꓕꓱ ꓡꓱ ꓐꓳ ꓦ ꓐ꓿ ꓣꓳ-ꓢꓷ ꓟꓸ ꓟꓲ ꓔꓯ ꓮ ꓠꓷꓹ ꓐꓰ ꓠꓲ ꓕꓱ ꓡꓱ ꓣꓳ ꓢꓳ ꓣꓳ ꓠꓲꓹ ꓫꓵˍ ꓟꓽ ꓥ꓿ ꓢ ꓠꓬꓲ ꓕꓲ ꓠꓬꓲ ꓛꓲ ꓡ ꓠꓬ ꓣꓳ-ꓢꓷ ꓡꓰ ꓬꓲ ꓪꓽ ꓔꓯ ꓠꓴ ꓪꓽ ꓕꓱ ꓡꓱ ꓬꓰˍ ꓠꓬ ꓠꓴ ꓪꓽ ꓢꓯꓸ ꓔꓬ ꓪ ꓥꓳ꓿ ꓮ ꓡꓲꓳ ꓐꓯ ꓠꓬ ꓥꓪ ꓠꓽ ꓪꓴ-ꓢ ꓔꓯ ꓙꓳ ꓒꓴꓽ ꓢꓴ ꓥ ꓡꓳ ꓐꓯˍ ꓐ꓿ ꓣꓳ-ꓢꓷ ꓠꓬ ꓔꓶ ꓠꓶꓸ ꓕꓲ ꓠꓬꓲ ꓟ ꓗꓪ ꓚꓳꓹˍ ꓡꓰ ꓪꓴ-ꓢ ꓔꓯ ꓙꓳ ꓒꓴꓽ ꓢꓴˍ ꓐꓰ ꓠꓴ ꓐꓯˍ ꓐ ꓟꓽ ꓥ꓿ ꓮꓽ ꓢꓳ ꓐꓯˍ ꓔ ꓪꓴ-ꓢ ꓔꓯ ꓙꓳ ꓒꓴꓽˍ ꓐꓯ ꓔ ꓡꓰ ꓐꓯˍ ꓐ꓿ ꓟꓽ ꓙꓲ ꓟꓽ ꓜꓳꓽˍ ꓟ ꓔꓯ ꓠꓲꓹ ꓜꓳ ꓢꓴ꓾ ꓖꓶ ꓘꓹ ꓟ ꓠꓲꓹ ꓘꓹ ꓟ ꓘꓶꓽ ꓒꓳꓹˍ ꓟ ꓔꓯ ꓠꓲꓹ ꓜꓳˍ ꓐꓯ ꓠꓴ ꓔꓯ ꓟ ꓪꓴ-ꓢ ꓔꓯ ꓙꓳ ꓒꓴꓽˍ ꓐꓰ ꓕꓱ ꓡꓱ ꓐꓱ ꓫꓬꓼ ꓐ꓿ ꓮ ꓔ ꓣꓳ-ꓢꓷ ꓬꓲ ꓞꓳ ꓙꓳ ꓢꓯꓸ ꓔꓬ ꓟ ꓗꓪ ꓥ ꓟꓲ ꓕꓲ ꓣꓳ ꓕꓱ ꓡꓱ ꓟꓳꓻ ꓪ ꓓꓳ ꓫꓬꓼ ꓠꓯ ꓟꓽ ꓥ꓿ ꓕꓲ ꓠꓶꓸ ꓕꓲ ꓠꓬꓲ ꓗꓪ ꓚꓳꓹˍ ꓡꓰ ꓬꓲ ꓠꓽ ꓪꓴ-ꓢ ꓔꓯ ꓙꓳ ꓒꓴꓽ ꓢꓴ ꓥ꓿ ꓙꓳ ꓟ ꓑꓶꓸ ꓓꓴ ꓠꓲꓹ ꓔꓯ ꓪꓴ-ꓢ ꓠꓲ ꓮꓽ ꓟꓴ ꓟꓴ ꓗꓪ ꓛꓲ ꓪꓴ-ꓢ ꓠꓲ ꓬꓲ ꓔꓯ ꓛꓵꓽ ꓔꓴ ꓦ ꓡꓯ ꓖꓶ ꓟꓽ ꓥ꓿ ꓣꓳ-ꓢꓷ ꓠꓬ ꓖꓳ ꓟ ꓡꓰ ꓐꓰ ꓟꓽ ꓞꓲ ꓪꓴ-ꓢ ꓔꓯ ꓙꓳ ꓒꓴꓽˍ ꓟ ꓡꓰ ꓐꓰ ꓟꓽ ꓞꓲ ꓬꓲ ꓠꓯꓸꓼ ꓗꓪ ꓖꓽ ꓖꓶ ꓐ ꓡ ꓟ ꓥ ꓟꓲ ꓒ ꓒꓲꓸ ꓙꓳˍ ꓐ꓿ ꓕꓱ ꓟ ꓬꓲ ꓫꓱꓽ ꓠꓬ ꓪꓴ-ꓢ ꓗꓪ ꓐꓰ ꓡꓻˍ ꓟ ꓬꓲ ꓫꓱꓽ ꓫꓵꓽ ꓙꓲˍ ꓟ ꓬꓲ ꓫꓱꓽ ꓠꓬ ꓬꓲ ꓠꓯꓸꓼ ꓗꓪ ꓢꓴ ꓔꓯ ꓖꓽ ꓖꓶ ꓐ ꓡ ꓟ ꓖꓽ ꓖꓶˍ ꓟ ꓥ ꓟꓲ ꓙꓳˍ꓿ ꓬꓲ ꓟꓲ ꓣꓳ ꓦ ꓡꓱ ꓢꓴ ꓟꓲ ꓟ ꓟꓯꓻ ꓦ ꓢꓷꓸ ꓠꓲ ꓟꓽ ꓥ꓿ ꓢꓴ ꓔꓯ ꓟꓽ ꓖꓽ ꓖꓶ ꓐ ꓡ ꓠꓲꓹ ꓑ ꓞꓳ ꓫꓵꓽ ꓐꓱ ꓣꓳ ꓪꓽ ꓘꓴ ꓙ ꓟꓽ ꓐ ꓡ ꓔꓯ ꓟ ꓠꓬ ꓣꓳ ꓠꓯꓸꓼ ꓗꓪ ꓖꓽ ꓖꓶ ꓠꓲꓹ ꓢꓯꓼ ꓐꓽ ꓠꓴ ꓟ ꓥꓳ ꓐꓯ ꓠꓴ ꓟ ꓬꓲ ꓗꓸ ꓚꓵ ꓟ ꓪꓴꓸ ꓡꓰ ꓢꓲ ꓪꓽ ꓓꓳ ꓫꓵꓽ ꓟ ꓑꓶꓸ ꓓꓴ ꓠꓲ ꓟꓲ ꓟꓲ ꓣꓳ ꓙꓲ-ꓢꓴ ꓢꓲ ꓙ ꓐꓴ ꓮ ꓡꓲ ꓕꓲ ꓣꓳ ꓠꓯꓸꓼ ꓗꓪ ꓡꓰ ꓥꓪ ꓐꓰ ꓠꓴ ꓠꓯꓸꓼ ꓗꓪ ꓓꓳ ꓫꓵꓽ ꓖꓽ ꓖꓶˍ ꓟ ꓢꓯꓼ ꓐꓽ ꓡ ꓕꓽ ꓠꓬ ꓣꓳ ꓪꓴ-ꓢ ꓔꓯ ꓓꓰꓽ ꓡꓯ ꓟꓽ ꓥ꓿ ꓢꓲꓽ ꓫꓬ ꓟ ꓦ ꓠꓬ ꓖꓶ ꓐ ꓡ ꓡꓳ꓿ Unlimited ꓣꓳ ꓢꓲꓽ ꓫꓬ ꓟ ꓦ ꓠꓬ ꓣꓳ ꓔꓯ ꓟꓽ ꓥ꓿ ꓮ ꓪꓴꓸ ꓪꓴꓸ ꓗꓪ ꓛꓲ ꓖꓶ ꓐ ꓡꓳ ꓫꓬ ꓠꓯ꓿ ꓟ ꓑꓶꓸ ꓓꓴ ꓠꓬꓲ ꓣꓳ-ꓢꓷ ꓠꓬ ꓪꓴ-ꓢ ꓔꓯ ꓙꓳ ꓒꓴˍ ꓟ ꓡꓰ ꓐꓰ ꓟꓽ ꓞꓲ ꓮ ꓟꓶ ꓕꓲ ꓫꓵꓽ ꓠꓬ ꓡꓰ ꓟꓳꓻ ꓐꓯ ꓔ ꓠꓬꓲ ꓬꓲ ꓠꓬ ꓪꓴ-ꓢ ꓦ ꓡꓱ ꓐꓳˍ ꓟ ꓡ ꓞꓳ ꓕꓲ ꓣꓳ ꓥ ꓐꓰ ꓟ ꓖꓶ ꓣꓳ ꓔꓴ ꓟꓳꓻ ꓪ ꓓꓳ ꓫꓵꓽ꓿ ꓮꓸ ꓫꓵ ꓔ ꓠꓬꓲ ꓦ ꓡꓱ ꓐꓳˍ ꓐꓯ ꓔ ꓢꓲꓽ ꓒ ꓐꓴ ꓠꓬꓲ ꓬꓲ ꓔꓯ ꓦꓲ ꓘꓴꓽ ꓗꓪ ꓟ ꓖꓴ ꓙꓴꓽˍ ꓐꓰ ꓮꓽ ꓙꓵ ꓡꓲꓽ ꓙꓱ ꓔ ꓥꓳ ꓓꓯ ꓟꓽ ꓥ꓿ ꓖꓳ ꓡꓱ ꓡꓲꓽ ꓙꓱ ꓔ ꓟ ꓔꓯ ꓬꓲ ꓠꓬ ꓕꓱ ꓟ ꓶꓻ ꓕꓱ ꓟ ꓔꓯ ꓠꓯꓸ ꓟꓽ ꓥ꓿ ꓖꓴ ꓡꓰ ꓗꓪ ꓛꓲ ꓟꓽ ꓖꓴ ꓡꓰ ꓗꓪ ꓛꓲ ꓔꓶ ꓡꓰ ꓢꓯꓼ ꓕꓵꓼ ꓢꓲ ꓠꓲ ꓬꓰ ꓢꓴ ꓕꓲ ꓣꓳ ꓐ꓿ ꓬꓲ ꓟꓽ ꓑꓶꓸ ꓓꓴ ꓠꓬ ꓮ ꓡꓲ ꓫꓵꓽ ꓟꓳꓻ ꓐꓯ ꓕꓽ ꓠꓬꓲ ꓬꓳ-ꓢꓷ ꓠꓬꓲ ꓪꓴ-ꓢ ꓔꓯ ꓪꓴ-ꓢ ꓦ ꓡꓱ ꓐꓳˍ ꓟ ꓞꓳ ꓤ ꓕꓲ ꓣꓳ ꓐꓷˍ ꓐꓯ ꓠꓴ ꓔꓴ ꓗꓪ ꓙꓳ ꓔꓲ ꓡꓰ ꓟꓳꓻ ꓓꓳ ꓫꓵ꓿ ꓮ ꓟꓶ ꓔꓲ ꓫꓵꓽ ꓟꓳꓻ ꓟ ꓠꓬ ꓬꓳ-ꓢꓷ ꓠꓬ ꓟꓽ ꓥ꓿ ꓢꓴ ꓔꓯ ꓮꓽ ꓘꓶꓸ ꓐꓰ ꓔꓲ ꓡꓰ ꓠꓲꓹ ꓟ ꓫꓵ ꓐ ꓡꓳ ꓫꓬꓼ ꓠꓯ ꓟꓽ ꓥ꓿ ꓠꓲꓹ ꓟ ꓫꓵ ꓐ ꓡꓳ ꓫꓵꓽ ꓞꓳ ꓤ ꓕꓲ ꓣꓳ ꓐ꓿ ꓠꓬꓲ ꓟꓲ ꓣꓳ ꓥ ꓟꓲ ꓠꓲꓹ ꓟ ꓫꓵˍ ꓠꓴ ꓟ꓾ ꓖꓽ ꓖꓶˍ ꓠꓴ ꓟ꓾ ꓙ ꓣꓳˍ ꓠꓴ ꓟ꓾ ꓕꓱ ꓟ ꓠꓽ ꓪꓴ-ꓢ ꓠꓯꓸꓼ ꓗꓪ ꓐꓰ ꓡꓻˍ ꓟ ꓬꓲ ꓫꓵꓽˍ ꓟ ꓑꓶꓸ ꓓꓴ ꓠꓲ ꓣꓳ ꓮ ꓡꓲ ꓕꓲ ꓣꓳ ꓡꓰ ꓥ ꓟꓲ ꓕꓱ ꓡꓱ ꓫꓵꓽ ꓬꓲ ꓫꓵꓽ ꓟ ꓮꓽ ꓘꓶꓸ ꓟꓽ ꓥ꓿ ꓣꓳ ꓬꓰˍ ꓐꓰ ꓠꓲ ꓔꓲ ꓡꓰ ꓢꓯꓼ ꓖꓶ ꓠꓲꓹ ꓫꓵˍ꓿ ꓮ ꓟꓶ ꓕꓲ ꓫꓵꓽ ꓠꓬ ꓬꓲ ꓠꓯꓸꓼ ꓗꓪ ꓮ ꓡꓲ ꓫꓵꓽ ꓙꓳˍ ꓐꓯ ꓕꓽ ꓠꓬ ꓜꓲꓽ ꓐ ꓡ ꓟ ꓥ ꓟꓲ ꓠꓯꓸꓼ ꓗꓪ ꓒ ꓐꓲ ꓙꓳˍ ꓐ ꓟꓽ ꓥ꓿ ꓬꓲ ꓢꓴ ꓔꓯ ꓮꓽ ꓘꓶꓸ ꓜꓲꓽ ꓐ ꓡ꓾ ꓬꓲ ꓔꓯ ꓛꓴꓽ ꓙꓳ ꓡ ꓢꓴ ꓐꓴ ꓔꓯ ꓬꓲ ꓖꓽ ꓖꓶ ꓐ ꓡ꓾ ꓜꓲꓽ ꓐ ꓡ ꓟ꓾ ꓠꓲꓹ ꓟ ꓫꓵ ꓐ ꓡ ꓟ꓾ ꓕꓱ ꓟ ꓠꓽ ꓪꓴ-ꓢ ꓔꓯ ꓙꓵꓻ ꓒꓴˍ ꓐꓯ ꓠꓴ ꓟ ꓢꓷꓸ ꓡꓰ ꓓꓴ ꓥꓳ ꓔꓯ꓿ ꓠꓬꓲ ꓟꓲ ꓠꓴ ꓐꓰ ꓥꓪ ꓥ ꓟꓲ ꓟꓽ ꓥ꓿ ꓪꓴ-ꓢ ꓔꓯ ꓙꓵꓻ ꓒꓴˍ ꓐꓯ ꓠꓴ ꓟ ꓠꓬ ꓟꓷꓽ ꓠꓷꓹ ꓗꓪ ꓐꓰ ꓮ ꓓꓲꓽ ꓟꓽ ꓥ꓿ ꓬꓳ-ꓢꓷ ꓡꓰ ꓐꓰ ꓕꓱ ꓡꓰ ꓪꓴ-ꓢ ꓔꓯ ꓙꓵꓻ ꓒꓴ ꓡꓰ ꓐꓰ ꓠꓲ ꓕꓱ ꓡꓰ ꓪꓴ-ꓢ ꓐꓯ ꓘꓶꓽ ꓗꓪ ꓐꓰ ꓢꓯꓼ ꓖꓶ ꓠꓲꓹ ꓫꓵˍ꓿ ꓪꓴ-ꓢ ꓔꓯ ꓙꓵꓻ ꓒꓴˍ ꓐꓯ ꓕꓽ ꓠꓬ ꓣꓳ ꓪꓽ ꓘꓴ ꓦꓲ ꓗꓪ ꓢꓲ ꓠꓬꓲ ꓪꓴ-ꓢ ꓔꓯ ꓕꓱ ꓡꓱ ꓫꓱꓸ ꓖꓶˍ ꓟ ꓓꓰꓽ ꓟꓽ ꓥ ꓟꓽ ꓥ꓿ ꓣꓳ ꓕꓲ ꓟ ꓓꓴ ꓗꓪ ꓣꓳ ꓦꓲ ꓘꓶꓽ ꓗꓪ ꓡꓽ ꓙꓰ ꓥ ꓟꓲ ꓣꓳ ꓮ ꓡꓲ ꓞꓳ ꓙꓳ ꓔꓬ꓾ ꓮ ꓡꓲ ꓓꓴꓽ ꓙꓽ ꓔꓬ꓿ ꓠꓬꓲ ꓟꓲ ꓥꓪ ꓓꓴꓽ ꓙꓽ ꓚꓱꓹ ꓟ ꓠꓬ ꓪꓴ-ꓢ ꓠꓲꓹ ꓡꓶꓽ ꓐꓰ ꓜꓯꓻ ꓜꓳꓽ ꓡꓰˍ ꓐꓷˍ꓿ ꓪꓴ-ꓢ ꓠꓲꓹ ꓡꓶꓽ ꓐꓰ ꓟꓽ ꓜꓯꓻ ꓜꓳꓽ ꓡꓰˍ ꓕꓽ ꓣꓳ ꓬꓲ ꓑꓽ ꓟ ꓛꓲ ꓛꓲ ꓓꓴꓽ ꓙꓽ ꓛꓲ ꓡ ꓢꓲ ꓪꓴ-ꓢ ꓐꓯ ꓘꓶꓽ ꓟ ꓠꓬꓲ ꓕꓱ ꓡꓰ ꓓꓴꓽ ꓙꓽ ꓡꓯ ꓐꓰ ꓠꓲ ꓕꓱ ꓡꓰ ꓢꓯꓼ ꓖꓶ ꓠꓲꓹ ꓫꓵ ꓫꓬꓼ ꓠꓯ ꓟꓲ ꓟꓲ꓿ ꓬꓲ ꓟꓽ ꓑꓶꓸ ꓓꓴ ꓠꓲ ꓟꓲ ꓟꓲ ꓬꓳ-ꓢꓷ ꓠꓬ ꓪꓴ-ꓢ ꓔꓯ ꓙꓵꓻ ꓒꓴˍ ꓟ ꓡꓰ ꓐꓰ ꓣꓳ ꓥ ꓟꓲ ꓟꓽ ꓥ ꓪꓴ-ꓢ ꓔꓯ ꓙꓵꓻ ꓒꓴꓽ ꓓꓴ ꓬꓰ ꓡꓯ ꓐꓰ ꓠꓲ ꓕꓱ ꓡꓰ ꓢꓯꓼ ꓖꓶ ꓠꓲꓹ ꓫꓵˍ ꓟꓽ ꓥ꓿ ꓮ ꓟꓶ ꓕꓲ ꓘꓶꓽ ꓢꓯꓼ ꓖꓶ ꓠꓲꓹ ꓫꓵˍ ꓠꓴ ꓟ ꓠꓬ ꓬꓳ-ꓢꓷ ꓬꓲ ꓠꓯꓸꓼ ꓗꓪ ꓠꓬ ꓮꓽ ꓢꓳ ꓐꓯˍ ꓟ ꓡꓰ ꓟꓽ ꓥ꓿ ꓦ ꓐ ꓠꓯ ꓢꓲ ꓐꓯˍ ꓠꓴ ꓟ ꓠꓲ ꓛꓬ ꓙꓵꓻ ꓐꓯ ꓥꓳ ꓡꓱ ꓟꓲ ꓥꓪ ꓙꓳ ꓙ ꓣꓳˍ ꓟ ꓥ ꓟꓲ ꓒ ꓐꓲ ꓙꓳ ꓫꓬꓼ ꓐ꓿ ꓬꓲ ꓟꓲ ꓣꓳ ꓪꓴ-ꓢ ꓔꓯ ꓠꓲꓹ ꓠꓴ ꓢꓴ ꓙꓲ-ꓢꓴ ꓢꓲ ꓤ ꓐꓴ ꓠꓽ ꓔꓷꓹ ꓧꓶꓸ ꓕꓽ ꓙ ꓣꓱꓽ ꓟꓽ ꓐ ꓡ ꓟ ꓟꓽ ꓥ꓿ ꓞꓳ ꓤ ꓕꓱ ꓣꓳ ꓔꓯ ꓪꓽ ꓘꓴ ꓙ ꓠꓻ ꓓꓴ ꓟ ꓓꓻ ꓡꓰꓳ꓾ ꓒꓴ ꓟꓽ ꓙꓳ ꓒꓴ ꓟ ꓪ ꓡꓰꓳ ꓐꓯ ꓔ꓿ ꓥ ꓠꓲ ꓪꓽ ꓘꓴ ꓢꓲ ꓠꓲ ꓬꓲ ꓠꓻ ꓓꓴ ꓓꓻ ꓡꓰꓳ ꓫꓬꓼ꓾ ꓥ ꓠꓲ ꓪꓽ ꓘꓴ ꓢꓲ ꓬꓲ ꓒꓴ ꓟ ꓪ ꓡꓰꓳ ꓐꓰ ꓠꓲ ꓕꓱ ꓟ ꓠꓬ ꓣꓳ ꓪꓴ-ꓢ ꓟꓬꓱ ꓓꓳꓽ ꓟ ꓔꓯ ꓕꓱ ꓡꓰ ꓣꓴ ꓗꓷ ꓪ ꓡꓰꓳ ꓔꓳ ꓫꓵꓽ꓿ ꓟ ꓑꓶꓸ ꓓꓴ ꓠꓬꓲ ꓣꓳ ꓕꓱ ꓡꓱ ꓫꓵꓽ ꓗꓪ ꓥ ꓟꓲ ꓮꓽ ꓘꓶꓸ ꓪꓴ-ꓢ ꓟꓲꓽ ꓬꓰ ꓢꓴ ꓟꓽ ꓥ꓿ ꓬꓲ ꓤ ꓬꓲ ꓠꓱ ꓐꓴ ꓮꓽ ꓘꓶꓸ ꓐꓰ ꓙ ꓟꓳ ꓡꓯ ꓐꓰ ꓠꓲ ꓕꓱ ꓡꓱ ꓢꓯꓼ ꓖꓶ ꓠꓲꓹ ꓫꓵˍ꓿ ꓙ ꓣꓳˍ ꓟ ꓠꓲꓹ ꓟ ꓗꓪ ꓐꓰ ꓪꓴ-ꓢ ꓗꓪ ꓐꓰ ꓮꓽ ꓓꓲ ꓬꓰ ꓐ ꓡ ꓟ ꓥ ꓐꓰ ꓠꓲ ꓣꓳ ꓕꓱ ꓡꓱ ꓙꓵꓻ ꓠꓹ ꓟ ꓠꓯꓸ ꓟꓽ ꓥ꓿ ꓕꓱ ꓡꓱ ꓫꓵꓽ ꓙꓵꓻ ꓠꓴ ꓟ ꓠꓬ ꓔꓯ ꓐꓹ ꓣꓳ ꓙ ꓣꓳˍ ꓟ ꓟꓸ ꓟꓲ ꓔꓯ ꓢꓳ ꓠꓲꓽ ꓫꓱꓸ ꓫꓬꓼ ꓠꓯ꓿ ꓟꓽ ꓑꓶꓸ ꓓꓴ ꓠꓲ ꓪꓴ-ꓢ ꓠꓬꓲ ꓪꓴ-ꓢ ꓐꓱ ꓘꓶꓽ ꓗꓪ ꓠꓽ ꓪꓴꓸ ꓡꓰ ꓐꓯ ꓦ ꓐ ꓙ ꓣꓳ ꓢꓴ ꓔꓯ ꓮꓽ ꓓꓲ ꓪꓴ-ꓢ ꓠꓬ ꓮꓽ ꓟꓴ ꓟꓴ ꓗꓪ ꓛꓵꓽ ꓔꓴˍ ꓐꓰ ꓠꓴ ꓡꓱ ꓐꓯ ꓦ ꓟꓽ ꓥ꓿ ꓚꓲ ꓛꓬ ꓶ ꓚꓲ ꓛꓬ ꓕꓱ ꓡꓱ ꓖꓶ ꓘꓹ ꓢꓴ ꓠꓬ ꓪꓴ-ꓢ ꓠꓬ ꓕꓱ ꓡꓱ ꓣꓴ ꓞꓰꓻ ꓩꓴ ꓐꓰ ꓠꓴ ꓡꓱ ꓐꓯ ꓦꓴ ꓫꓬ ꓐ꓿ ꓬꓲ ꓟ ꓑꓶꓸ ꓓꓴ ꓠꓲ ꓣꓳ ꓙꓲ-ꓢꓴ ꓢꓲ ꓤ ꓐꓴ ꓮ ꓡꓲ ꓕꓲ ꓣꓳ ꓥꓪ ꓠꓯꓸꓼ ꓗꓪ ꓡꓰ ꓔꓯ ꓗꓪ ꓔꓬ ꓟ ꓬꓲꓼ ꓤ ꓠꓬꓲ ꓤ ꓐꓴ ꓠꓯꓸꓼ ꓗꓪ ꓡꓰ ꓙꓻ ꓣꓱꓽ ꓠꓲꓹ ꓐꓯ ꓠꓴ ꓟ ꓠꓬ ꓟꓽ ꓥ꓿ ꓮꓽ ꓘꓶꓸ ꓛꓲ ꓣꓱꓽ ꓚꓲ ꓟ ꓔꓲ ꓫꓵꓽ ꓥꓳ ꓐꓰ ꓠꓲꓹ ꓟꓲ ꓟꓲ ꓪꓴ-ꓢ ꓐꓯ ꓘꓶꓽ ꓗꓪ ꓐꓰ ꓕꓱ ꓡꓰ ꓢꓯꓼ ꓖꓶ ꓠꓲꓹ ꓫꓵˍ ꓟꓽ ꓥ꓿ ꓝꓮꓲ ꓟꓶ ꓕꓲ ꓘꓶꓽ ꓢꓯꓼ ꓖꓶ ꓠꓲꓹ ꓫꓵˍ ꓠꓴ ꓟ ꓠꓬ ꓥꓳꓽ ꓙꓱ ꓕꓳ ꓶ 22 ꓕꓱ 4 ꓝꓲ ꓗꓪ ꓠꓬ ꓕꓱ ꓡꓱ ꓐꓳ ꓦ ꓐ꓿ ꓙ ꓣꓳꓽ ꓢꓲ ꓬꓲ ꓧꓳꓽ ꓧꓪꓽ ꓔꓯ ꓙꓴ ꓒꓴꓽ ꓔꓬ ꓟ ꓗꓪ ꓐꓰ ꓟꓶˍ ꓟ ꓡꓯꓼ ꓫꓴ ꓠꓬ ꓐꓳ ꓶˍ ꓐꓰ ꓟꓲ ꓓꓳꓽˍ ꓐꓰ ꓢꓯꓼ ꓟꓬ ꓥ ꓡꓳ ꓐꓰ ꓠꓲꓹ ꓕꓱ ꓡꓱ ꓐꓳ ꓦ ꓐ꓿ ꓧꓪꓽ ꓒꓴ ꓥꓳꓽ ꓪꓽ ꓫꓵ ꓟ ꓗꓪ ꓠꓲ ꓙ ꓣꓳꓽˍ ꓟ ꓠꓬ ꓬꓲ ꓧꓪꓽ ꓪꓴ-ꓢ ꓔꓯ ꓙꓴ ꓒꓴꓽˍ ꓟ ꓥꓳ ꓐꓰ ꓠꓲꓹ ꓡꓰ ꓐꓳ ꓦ ꓬꓰ ꓐ꓿ ꓪꓴꓸ ꓑꓶꓸ ꓓꓴ ꓠꓲ ꓟꓽ ꓥ ꓣꓳ ꓡꓲ ꓟꓲ ꓟꓴꓽ ꓗꓪ ꓙꓳ ꓠꓲ ꓠꓲ ꓛꓸ ꓙꓵ ꓕ ꓪꓴꓸ ꓒꓬꓹ ꓕꓲ ꓘꓰꓽ ꓖꓳ ꓚꓬꓴ ꓣꓳ ꓛꓲ ꓚꓰ ꓣꓳ ꓙ ꓢꓲ ꓤꓰ ꓗꓳ ꓮ ꓔ ꓣꓯ ꓮ ꓔꓯ ꓬꓹ ꓔ ꓬꓲ ꓕꓱ ꓡꓱ ꓐꓳ ꓦ ꓐ꓿ ꓣꓳ ꓡꓲ ꓢꓴ ꓥꓪ ꓙꓳ ꓠꓲ ꓕꓱ ꓡꓱ ꓐꓳ ꓦ ꓐ꓿ ꓢꓴ ꓐ ꓣꓳ ꓓꓳ ꓟꓽ ꓥ ꓙ ꓣꓳ ꓢꓲ ꓬꓲ ꓧꓪꓽ ꓧꓪꓽ ꓔꓯ ꓙꓴ ꓒꓴꓽ ꓔꓬ ꓟ ꓗꓪ ꓐꓰ ꓡ ꓐ ꓕꓲ ꓠꓬ ꓫꓵ ꓟꓶ ꓙꓳ ꓐꓯ ꓐꓳ ꓶ ꓟꓶ ꓐꓯˍ ꓟ ꓐꓳ ꓶ ꓟ ꓟꓶ ꓙꓳ꓿ ꓬꓲ ꓟꓲ ꓠꓴ ꓐꓰ ꓥꓪ ꓠꓯꓸꓼ ꓗꓪ ꓪꓴ-ꓢ ꓔꓯ ꓕꓱ ꓡꓱ ꓦ ꓡꓱ ꓔꓬ ꓢꓴ ꓟꓽ ꓥ꓿ ꓣꓳ ꓕꓲ ꓠꓬꓲ ꓡꓰ ꓕꓲ ꓠꓬꓲ ꓜꓽ ꓠ ꓔ ꓓꓳ ꓠ ꓔ ꓣꓳ ꓐꓱ ꓶ ꓮ ꓓꓲ ꓟ ꓡꓳꓹ ꓢꓲ ꓟ ꓣꓳ ꓠꓶ ꓛꓳꓽ ꓕꓲ ꓛꓳꓽ ꓔꓯ ꓣꓳ ꓟꓽ ꓥ ꓣꓱꓽ ꓙ ꓠ ꓔ ꓔꓳꓹ ꓙ ꓠ ꓔ ꓗꓳ ꓓꓴ ꓞꓳ ꓐꓱ ꓶ ꓣꓳ ꓮ ꓟꓬꓹ ꓛꓲ ꓣꓱꓽ ꓙ ꓓꓴ ꓙꓳ ꓟ ꓑꓶꓸ ꓓꓴ ꓠꓲ ꓠꓴ ꓐꓰ ꓥꓪ ꓞꓳ ꓙꓳ ꓢꓯꓸ ꓔꓬ ꓟ ꓠꓯꓸꓼ ꓗꓪ ꓪꓴ-ꓢ ꓐꓳ ꓶ ꓥ ꓟꓬꓽ ꓘꓶꓸ ꓣꓱꓽ ꓚꓱ ꓫꓬꓼ ꓠꓯ ꓥ ꓑꓶꓸ ꓓꓴ ꓕꓲ ꓟ ꓪ ꓠꓽ ꓟ ꓟꓲ ꓟꓲ ꓙ ꓣꓳ ꓟ ꓗꓪ ꓐꓰ ꓪꓴ-ꓢ ꓐꓳ ꓶ ꓟ ꓠꓬ ꓪꓴꓸ ꓫꓵꓽ ꓥ ꓐꓰ ꓠꓲ ꓪꓴ-ꓢ ꓐꓯ ꓘꓶꓽ ꓗꓪ ꓐꓰ ꓟꓲ ꓣꓳ ꓟ ꓥ꓿ ꓕꓱ ꓡꓱ ꓢꓴ ꓣꓳ ꓪ ꓓꓻ ꓮ ꓟꓶ ꓕꓲ ꓘꓶꓽ ꓠꓬ ꓡꓱ ꓫꓵꓽ ꓪ ꓐꓯ ꓕꓽ ꓠꓬ ꓟꓲ ꓓꓳꓽ ꓪ ꓙꓳ꓿ ꓟꓲ ꓟꓲ ꓔꓱꓼ ꓐꓱ ꓠꓽ ꓟꓲ ꓠꓯ ꓗꓪ ꓟꓽ ꓥ꓿ ꓒꓴ ꓤ ꓛꓲ ꓤ ꓠꓬ ꓮꓽ ꓟꓬꓹ ꓙꓳ꓿ ꓮꓽ ꓘꓶꓸ ꓙꓳ ꓢꓲ ꓠꓬꓲ ꓟꓲ ꓓꓳꓽ ꓟꓽ ꓙꓳ ꓢꓲ ꓮꓽ ꓟꓬꓹ ꓟꓲ ꓠꓯ ꓗꓪ ꓙꓳ ꓫꓵꓽ꓿ ꓥꓪ ꓑꓶꓸ ꓓꓴ ꓠꓬꓲ ꓪꓽ ꓡꓰ ꓬꓰ ꓐꓯ ꓕꓽ ꓠꓬ ꓬꓲ ꓪꓽ ꓒꓴ ꓟ ꓠꓲ ꓔꓯ ꓡꓰ ꓟꓲ ꓓꓳꓽ ꓟ ꓔꓯ ꓪꓽ ꓠꓬꓲ ꓫꓵꓽ ꓡ ꓗꓷ ꓙꓳ ꓮ ꓟꓶ ꓟ ꓦꓬꓼ ꓠꓬꓲ ꓗꓪ ꓟꓲ ꓓꓳꓽ ꓙꓳ ꓡ ꓠꓹ ꓟ ꓬꓲ ꓟꓽ ꓑꓶꓸ ꓓꓴ ꓠꓬꓲ ꓣꓳ ꓠꓯꓸꓼ ꓗꓪ ꓔꓯ ꓡꓰ ꓟꓲ ꓓꓳꓽ ꓐꓯ ꓠꓴ ꓟ ꓠꓽ ꓖꓶ ꓡ ꓢꓴ ꓠꓽ ꓐꓹ ꓐ ꓪꓴ-ꓢ ꓓꓰꓽ ꓐ ꓟꓽ ꓥ꓿ ꓙ ꓣꓳ ꓟ ꓠꓲꓹ ꓟ ꓗꓪ ꓐꓰ ꓮ ꓓꓲ ꓟꓲ ꓓꓳꓽ ꓐꓯ ꓠꓴ ꓟ ꓔꓯ ꓡꓰ ꓪꓴꓸ ꓫꓬꓼ ꓐꓷˍ ꓐꓰ ꓠꓬ ꓪꓴ-ꓢ ꓐꓯ ꓘꓶꓽ ꓗꓪ ꓐꓰ ꓟꓲ ꓟꓲ ꓔꓯ ꓡꓰ ꓢꓯꓼ ꓖꓶ ꓠꓲꓹ ꓫꓵ ꓫꓵ꓿ ꓝꓮꓲ ꓮ ꓟꓶ ꓕꓲ ꓘꓶꓽ ꓢꓯꓼ ꓖꓶ ꓠꓲꓹ ꓫꓵ ꓠꓴ ꓟ ꓠꓬꓲ ꓢꓯꓼ ꓟꓬ ꓥ ꓟꓲ ꓪꓴ-ꓢ ꓔꓯ ꓙ ꓣꓳ ꓟ ꓗꓪ ꓐꓰ ꓓꓰꓽ ꓢꓯꓼ ꓟꓬ ꓪ ꓙꓳ꓿ ꓟꓽ ꓑꓶꓸ ꓓꓴ ꓠꓲꓹ ꓣꓳ ꓟꓽ ꓥ꓿ ꓘꓳ-ꓪꓲ ꓗꓪ ꓠꓻ ꓫꓵꓽ ꓠꓻ ꓓꓱꓽ ꓗꓪ ꓐꓰ ꓥ ꓫꓵꓻ ꓡ ꓥ ꓢꓶ ꓐꓰ ꓠꓲꓹ ꓫꓵ ꓕꓲ ꓘꓶꓸ ꓘꓶꓸ ꓠꓬ ꓟꓽ ꓥ ꓓꓴꓽ ꓙꓽ ꓗꓴ ꓠꓻ ꓓꓴ ꓒꓬꓱꓼ ꓓꓴ ꓔꓳꓹ ꓜꓳꓽ ꓡ ꓗꓴ ꓕꓽ ꓠꓯ ꓪꓴ-ꓢ ꓐꓯ ꓘꓶꓽ ꓗꓪ ꓠꓽ ꓕꓱ ꓡꓱ ꓐꓳ ꓦ ꓐ ꓙ ꓣꓱꓽ ꓢꓴ ꓔꓯ ꓠꓬ ꓬꓲ ꓢꓯꓼ ꓟꓬ ꓔꓯ ꓟꓽ ꓥ꓿ ꓮ ꓡꓲ ꓟꓽ ꓗꓷ ꓡꓰ ꓝꓲ ꓪꓴ-ꓢ ꓠꓲ ꓪꓴꓸ ꓡꓰ ꓗ ꓣꓱꓽ ꓔꓯ ꓙ ꓟꓳ ꓘꓶꓽ ꓟ ꓪꓴꓸ ꓡꓰ ꓐꓳ ꓦꓴ ꓫꓵꓽ꓿ ꓮ ꓟ ꓑꓶꓸ ꓓꓴ ꓠꓬꓲ ꓟꓲꓸ ꓟꓲ ꓟꓽ ꓥ ꓣꓳ ꓪꓴ-ꓢ ꓔꓯ ꓕꓱ ꓡꓱ ꓙ ꓣꓳ ꓟ ꓗꓪ ꓐꓰ ꓙꓳ ꓒꓴꓽ ꓟ ꓗꓪ ꓐꓰ ꓣꓳ ꓢꓯꓼ ꓟꓬ ꓥ ꓟꓲ ꓪꓴ-ꓢ ꓠꓲ ꓧꓶꓽ ꓔ ꓟ ꓗꓪ ꓛꓲ ꓡꓳꓹ ꓬꓰ ꓗꓪ ꓛꓲ ꓢꓳ ꓙꓳ ꓢꓯꓸ ꓔꓬ ꓝꓲ ꓥꓳ ꓟꓲ ꓠꓲ ꓪꓴ-ꓢ ꓐꓯ ꓘꓶꓽ ꓗꓪ ꓕꓱ ꓡꓱ ꓐꓳ ꓦꓴ ꓫꓬ ꓐ꓿ ꓬꓲ ꓟ ꓑꓶꓸ ꓓꓴ ꓠꓲ ꓟꓲꓸ ꓟꓲ ꓟꓽ ꓥ ꓫꓵꓻ ꓡ ꓥ ꓢꓲ ꓪꓴ-ꓢ ꓣꓳ ꓙꓳ ꓟꓽ ꓛꓲ ꓓꓯ ꓟꓲ ꓠꓯ ꓗꓪ ꓟ ꓠꓻ ꓓꓵꓽ ꓠꓻ ꓧꓶ ꓠꓻ ꓫꓵꓽ ꓓꓯ ꓣꓳ ꓙꓳ ꓟꓽ ꓛꓲ ꓠꓴ ꓐꓰ ꓥꓪ ꓠꓬ ꓟꓽ ꓥ꓿ ꓬꓰ-ꓢꓴ ꓟꓲ ꓗꓪ ꓐꓰ ꓟꓲ ꓠꓯ ꓔꓯ ꓧꓪꓸ ꓡꓰ ꓢꓴ ꓥ꓿ ꓦ-ꓡꓱ-ꓡꓴ-ꓬ꓿ ꓟꓲ ꓠꓯ ꓗꓪ ꓟ ꓠꓻ ꓓꓵꓽ ꓠꓻ ꓧꓶ ꓣꓳ ꓔꓯ ꓬꓲ ꓪꓽ ꓠꓲ ꓚꓳꓹ ꓡ ꓠꓹ ꓔꓯ ꓟꓽ ꓥ꓿ ꓕꓱ ꓟ ꓔꓯ ꓧꓪꓸ ꓡꓰ ꓢꓴ ꓡ ꓡꓯ ꓥ ꓑꓶꓸ ꓓꓴ ꓠꓲ ꓟꓽ ꓥ꓿ ꓫꓵꓻ ꓡ ꓥ ꓢꓲ ꓮ ꓡꓲ ꓗꓷ ꓡ ꓥ ꓢꓲ ꓪꓴ-ꓢ ꓣꓳ ꓙꓳ ꓟꓽ ꓛꓲ ꓣꓳ ꓢꓯꓼ ꓟꓬ ꓠꓹ ꓙꓳ ꓪꓴ-ꓢ ꓬꓲ ꓗꓪꓽ ꓫꓵꓽ ꓙꓳ ꓬꓲ ꓔꓯ ꓙꓵꓻ ꓒꓵꓽ ꓢꓴ ꓐꓴ ꓠꓬ ꓮꓽ ꓢꓳ ꓐꓯˍ ꓟ ꓡꓰ ꓐꓰ ꓬꓲ ꓟꓶ ꓡꓳꓹ ꓬꓰ ꓗꓪ ꓛꓲ ꓔꓯ ꓓꓯꓹ ꓢꓰꓼ ꓟꓽ ꓥ꓿ ꓒ ꓐꓲ ꓐꓲ ꓡꓰ ꓗꓪ ꓛꓲ ꓪꓴ-ꓢ ꓠꓲ ꓕꓱ ꓡꓱ ꓢꓯꓸ ꓔꓬ ꓪ ꓝꓲˍ ꓐꓰ ꓠꓲ ꓕꓱ ꓡꓱ ꓐꓳ ꓦꓴ ꓫꓬ ꓐ꓿ ꓮ ꓟꓶ ꓕꓲ ꓘꓶꓽ ꓥꓳꓽ ꓙꓱ ꓕꓳ ꓶ 19 ꓕꓱ ꓟ 23 ꓝꓲꓸ ꓗꓪ ꓐꓳ ꓦ ꓠꓴ ꓕꓲ ꓘꓶꓽ ꓢꓳ ꓣꓳ ꓠꓲꓹ ꓫꓵˍ ꓟꓽ ꓥ꓿ ꓬꓲ ꓪꓴꓽ ꓗꓪ ꓪꓴ-ꓢ ꓔꓯ ꓙꓵꓻ ꓒꓵꓽ ꓢꓴ ꓬꓲ ꓫꓱꓹ ꓙꓴ ꓢꓴ ꓠꓬ ꓮ ꓕꓯˍ ꓟꓲ ꓠꓲꓹ ꓘꓪ ꓡꓲ ꓫꓵꓽ ꓢꓲ ꓠꓲ ꓬꓲ ꓔꓯ ꓟꓽ ꓙꓲˍ ꓟ ꓟꓽ ꓠꓷꓼ ꓡ ꓐꓰ ꓐꓳ ꓦ ꓔꓯ ꓟ ꓠꓲ ꓡꓱꓽ ꓟꓲꓽ ꓥꓪ ꓙꓳ ꓥ ꓠꓲ ꓕꓽ-ꓢꓲ ꓣꓱꓽ ꓫꓬ ꓠꓯ ꓡꓱꓽ ꓟꓲꓽ ꓥꓪ ꓕꓱ ꓡꓱ ꓐꓳ ꓦ ꓐ꓿ ꓣꓱꓽ ꓡꓲ ꓢꓴ ꓥꓪ ꓚꓳꓹ ꓠꓽ ꓪꓴꓸ ꓡꓰ ꓐꓳ ꓦ ꓐ꓿ ꓬꓲ ꓧꓪꓽ ꓪꓴ-ꓢ ꓔꓯ ꓙꓵꓻ ꓒꓵꓽ ꓢꓴ ꓠꓽ ꓮꓽ ꓢꓳ ꓐꓯˍ ꓪ ꓡꓯ ꓠꓯ ꓟꓽ ꓥ꓿ ꓢꓯꓼ ꓟꓬ ꓗꓪ ꓓꓵꓽ ꓡꓰ ꓢꓷ ꓮ ꓕꓯˍ ꓟꓲ ꓠꓲꓹ ꓘꓪ ꓫꓵˍ ꓥꓳ꓿ ꓟꓽ ꓙꓲˍ ꓟ ꓠꓬꓲ ꓬꓲ ꓔꓯ ꓟꓽ ꓠꓷꓼ ꓡ ꓕꓱ ꓡꓱ ꓐꓳ ꓦꓴ ꓫꓬ ꓐ꓿ ꓥ ꓑꓶꓸ ꓓꓴ ꓠꓬ ꓟꓽ ꓙꓲˍ ꓟ ꓐꓯ ꓤ ꓠꓻ ꓓꓵꓽ ꓠꓻ ꓧꓶ ꓔꓯ ꓐꓱ ꓫꓵꓽ꓾ ꓠꓻ ꓫꓵꓽ ꓠꓻ ꓙꓵꓽ ꓬꓲ ꓫꓵꓽ ꓔꓯ ꓐꓱ ꓫꓵꓽ꓾ ꓣꓳˍ ꓟꓶ ꓙꓴꓻ ꓔꓬ ꓟ ꓮ ꓡꓲ ꓗꓷ ꓡ ꓥ ꓢꓶ꓿ ꓖꓳ ꓟ ꓠꓯ ꓢꓲ ꓠꓲ ꓫꓵꓻ ꓡ ꓥ ꓢꓶ ꓕꓱ ꓕꓲ ꓟ ꓔꓯ ꓙꓴꓻ ꓔꓬ ꓟ ꓐꓱ ꓫꓵꓽ꓿ ꓖꓳ ꓡꓱ ꓐꓰ ꓡꓰ ꓣꓳ ꓟꓽ ꓥ꓿ ꓪꓴ-ꓢ ꓐꓯ ꓘꓶꓽ ꓗꓪ ꓮꓽ ꓘꓶꓸ ꓠꓲꓹ ꓘꓪ ꓫꓵꓻ ꓓꓴ ꓙꓳˍ ꓐ ꓡꓯ꓿ ꓣꓳ ꓔꓯ ꓖꓶ ꓔ ꓟ ꓔꓯ ꓟ ꓙ ꓟꓳ ꓘꓶꓽ ꓥꓳ ꓔꓯ ꓙ ꓣꓱꓽ ꓢꓴ ꓐꓴ ꓔꓯ ꓪꓴ-ꓢ ꓠꓲ ꓮ ꓡꓲ ꓟꓽ ꓗꓷ ꓡꓰ ꓝꓲˍ ꓐꓰ ꓠꓲ ꓕꓱ ꓡꓱ ꓐꓳ ꓦꓴ ꓫꓬ ꓐ꓿ ꓬꓲ ꓟꓽ ꓑꓶꓸ ꓓꓴ ꓠꓬꓲ ꓟꓲ ꓟꓲ ꓟꓽ ꓥ꓿ ꓠꓴ ꓐꓰ ꓥꓪ ꓠꓯꓸꓼ ꓗꓪ ꓣꓱꓽ ꓚꓬꓸ ꓠꓴ ꓟ ꓠꓬ ꓪꓴ-ꓢ ꓔꓯ ꓙ ꓣꓳˍ ꓟ ꓥ ꓟꓲ ꓮꓽ ꓘꓶꓸ ꓣꓱꓽ ꓚꓬꓸ ꓐ꓿ ꓙ ꓣꓳˍ ꓟ ꓗꓪ ꓐꓰ ꓣꓱꓽ ꓟꓲ ꓟꓲ ꓟꓴ ꓪˍ ꓟ ꓠꓬ ꓞꓳ ꓣꓳ ꓟꓶˍ ꓟ ꓠꓬ ꓠꓹ ꓐ ꓕꓲ ꓟ ꓠꓬ ꓮ ꓡꓲ ꓫꓵꓽ ꓐꓯˍ ꓣꓲ ꓐꓯˍ ꓐ ꓟꓽ ꓥ꓿ ꓐꓳ ꓶˍ ꓙꓳ꓿ ꓠꓬꓲ ꓫꓵꓽ ꓕꓲ ꓫꓵꓽ ꓟ ꓠꓬ ꓮꓳ ꓠ ꓟꓲ ꓓꓳꓽ ꓐꓯˍ ꓐ ꓟ꓿ ꓢ ꓫꓵꓽ ꓕꓲ ꓫꓵꓽ ꓟ ꓠꓬ ꓡꓯꓸ ꓢꓯꓼ ꓟꓬ ꓕꓱ ꓡꓱ ꓖꓶˍ ꓐꓯˍ ꓐ꓿ ꓬꓲ ꓧꓪꓽ ꓪꓴ-ꓢ ꓔꓯ ꓙꓵꓻ ꓒꓴˍ ꓟ ꓗꓪ ꓐꓰ ꓣꓳ ꓟꓶˍ ꓟ ꓐ-ꓡꓯ-ꓢꓲ ꓟ ꓠꓯꓸ ꓟ ꓥ꓾ ꓶꓼ ꓤ ꓫꓵꓸ ꓤ ꓟ ꓔꓯ ꓠꓬꓲ ꓫꓵꓽ ꓟꓳꓻ ꓫꓬ ꓐ ꓟ ꓮ ꓠꓬ ꓗꓹ ꓛꓲ ꓓꓴ ꓙꓳˍ ꓟ ꓥ꓿ ꓮ ꓟ ꓑꓶꓸ ꓓꓴ ꓠꓲꓹ ꓟꓲ ꓟꓲ ꓣꓱꓽ ꓟ ꓥ꓿ ꓥ ꓙ ꓣꓳꓽˍ ꓟ ꓢꓲ ꓟꓽ ꓞꓲ ꓐꓹ ꓐ ꓪꓴ-ꓢ ꓙ ꓣꓱꓽ ꓡꓲ ꓙ ꓣꓱꓽ ꓗꓴꓸ ꓡꓲ ꓝꓲ ꓡꓯ ꓐꓰ ꓣꓱꓽ ꓚꓲ ꓛꓬ ꓥ ꓟꓲ ꓔꓲ ꓡꓰ ꓪꓴ-ꓢ ꓔꓯ ꓶꓼ ꓓꓰꓽ ꓡꓯ ꓧꓪꓽ ꓘꓴ ꓡꓯ ꓐꓰ ꓠꓲ ꓔꓲ ꓢꓯꓼ ꓖꓶ ꓠꓲꓹ ꓫꓵ ꓛꓲ ꓕꓲ ꓧꓶꓸ ꓧꓶꓸ ꓠꓬ ꓣꓳꓽ ꓮꓽ ꓘꓶꓸ ꓙ ꓣꓳꓽˍ ꓐꓰ ꓠꓲ ꓣꓱꓽ ꓚꓲ ꓛꓬ ꓶꓼ ꓚꓲ ꓛꓬ ꓔꓲ ꓡꓰ ꓢꓪꓸ ꓔ ꓟ ꓥ ꓟꓲ ꓣꓱꓽ ꓔꓯ ꓪꓴ-ꓢ ꓠꓲ ꓔꓲ ꓡꓰ ꓕꓯ ꓢꓲꓽ ꓐꓯ ꓠꓴ ꓜꓽ ꓠꓬꓲ ꓓꓴ ꓟ ꓔꓴ ꓜꓲ ꓡ ꓓꓽ ꓣꓳ ꓙ ꓣꓳ ꓟꓽ ꓐ ꓡꓳ ꓫꓵ ꓜꓶꓻ ꓦꓬꓼ ꓠꓬꓲ ꓖꓶ ꓮꓽ ꓘꓶꓸ ꓔꓳꓹ ꓜꓳꓽ ꓗꓪ ꓟꓽ ꓥ꓿ ꓕꓲ ꓧꓶꓸ ꓧꓶꓸ ꓠꓬꓲ ꓮꓽ ꓘꓶꓸ ꓐꓰ ꓠꓲꓹ ꓟ ꓔꓯ ꓟ ꓠꓽ ꓫꓵꓻ ꓐ ꓡ ꓙꓽ ꓟꓶ ꓥ ꓟꓲ ꓕꓲ ꓧꓶꓸ ꓧꓶꓸ ꓣꓳ ꓣꓳ ꓠꓲꓹ ꓟ ꓫꓵꓻ ꓟ ꓢꓲ ꓪꓴ-ꓢ ꓠꓲꓹ ꓟ ꓫꓵꓻ ꓠꓴ ꓟ ꓠꓽ ꓟꓽ ꓫꓱꓹ ꓡꓯꓽ ꓘꓳ ꓐ꓿ ꓪ ꓑꓶꓸ ꓓꓴ ꓣꓳ ꓠꓯꓸꓼ ꓗꓪ ꓓꓴ ꓠꓲꓹ ꓠꓲꓹ ꓟ ꓫꓵꓻ ꓠꓴ ꓟ ꓟꓽ ꓙꓳ ꓐꓷ ꓕꓯ ꓠꓽ ꓪꓴ-ꓢ ꓟꓬꓱ ꓓꓳꓽ ꓟꓽ ꓓꓳ ꓡꓳ ꓫꓬ ꓠꓯ꓿ ꓥꓪ ꓑꓶꓸ ꓓꓴ ꓠꓲ ꓣꓱꓽ ꓠꓯꓸꓼ ꓗꓪ ꓠꓲꓹ ꓟ ꓫꓵꓸ ꓠꓴ ꓟ ꓟꓽ ꓙꓳ ꓥꓳ ꓐꓰ ꓠꓲ ꓣꓱꓽ ꓢꓷꓸ ꓪ ꓔꓯ ꓪꓴ-ꓢ ꓔꓯ ꓓꓰꓽ ꓡꓯ ꓐꓰ ꓠꓲ ꓕꓱ ꓡꓱ ꓢꓯꓼ ꓖꓶ ꓠꓲꓹ ꓫꓵˍ ꓟꓲ ꓟꓲ ꓟꓽ ꓥ꓿ ꓣꓱꓽ ꓠꓯꓸꓼ ꓗꓪ ꓠꓲꓹ ꓟ ꓫꓵꓸ ꓠꓴ ꓟ ꓟꓽ ꓙꓳ ꓙ ꓣꓳꓽ ꓟ ꓢꓯꓼ ꓐꓽ ꓐꓷˍ ꓠꓬ ꓢꓲꓽ ꓫꓬ ꓟ ꓦ ꓡꓯ ꓓꓰꓽ ꓡꓯ꓿ ꓢꓲꓽ ꓫꓬ ꓟ ꓦ ꓠꓬ ꓮꓽ ꓢꓳ ꓐꓯˍ ꓪ ꓡꓰ ꓐꓰ ꓮꓽ-ꓡꓲ-ꓟꓲ-ꓔꓯ ꓣꓱꓽ ꓔꓯ ꓕꓱ ꓡꓱ ꓖꓶ ꓐ ꓡꓳ ꓫꓬ ꓠꓯ ꓪꓴꓸ ꓡꓱ ꓫꓬ ꓐ꓿ ꓮ ꓟꓶ ꓔꓲ ꓫꓵꓽ ꓠꓬ ꓣꓱꓽ ꓠꓯꓸꓼ ꓗꓪ ꓙꓽ ꓗꓪ ꓠꓴ ꓟ ꓟꓽ ꓙꓳ ꓔꓯ ꓟ ꓠꓬ ꓪꓴ-ꓢ ꓠꓯꓸꓼ ꓗꓪ ꓐꓰ ꓡꓻˍ ꓟ ꓙꓲˍ ꓟ ꓬꓲ ꓫꓱꓹ ꓕꓱ ꓟ ꓥ ꓟꓲ ꓣꓱꓽ ꓠꓯꓸꓼ ꓗꓪ ꓕꓲ ꓘꓶꓸ ꓘꓶꓸ ꓠꓬ ꓢꓯꓼ ꓐꓽ ꓡꓲ ꓗꓴˍ ꓟꓽ ꓥ꓿ ꓕꓱ ꓡꓱ ꓫꓵꓽ ꓣꓳ ꓢꓯꓼ ꓐꓽˍ ꓐꓯ ꓥ ꓟꓲ ꓣꓳ ꓪꓴ-ꓢ ꓔꓯ ꓓꓰꓽ ꓡꓯ ꓢꓴ ꓔꓯ ꓙꓽ ꓗꓪ ꓟ ꓮꓸ ꓢꓲ ꓟꓶ ꓔꓲ ꓫꓵꓽ ꓠꓬ ꓜꓲꓽ ꓘꓴ ꓠꓲꓹ ꓣꓳ ꓞꓳ ꓤ ꓜꓲꓽ ꓘꓴ ꓠꓲꓹ ꓟ ꓢꓲ ꓪꓴ-ꓢ ꓜꓲꓽ ꓘꓴ ꓠꓲꓹ ꓟ ꓐꓯ ꓟꓽ ꓫꓱꓹ ꓡꓯꓽ ꓧꓪ ꓐ ꓟꓽ ꓥ꓿ ꓝꓮꓲ ꓟ ꓠꓬ ꓮꓽ ꓘꓶꓸ ꓜꓲꓽ ꓘꓴˍ ꓐꓯ ꓢꓲ ꓣꓳ ꓞꓳ ꓤ ꓠꓯ ꓔꓲ ꓡꓰ ꓢꓪꓸ ꓦ ꓠꓴ ꓟ ꓥ ꓟꓲ ꓕꓲ ꓘꓶꓸ ꓘꓶꓸ ꓣꓳ ꓜꓲꓽ ꓟꓽ ꓐ ꓡꓳ ꓫꓬ ꓠꓯ꓿ ꓬꓲ ꓔꓲ ꓟ ꓕꓯ ꓢꓲ ꓣꓳ ꓔꓲ ꓡꓰ ꓪꓴ-ꓢ ꓠꓯ ꓣꓳ ꓔꓯ ꓜꓻ ꓠꓬꓲ ꓡ ꓟ ꓗꓪ ꓣꓳ ꓔꓲ ꓡꓰ ꓞꓳ ꓡꓰ ꓡꓳ ꓫꓬ ꓠꓯ꓿ ꓖꓳ ꓡꓱ ꓞꓳ ꓡꓰ ꓡ ꓕꓽ ꓠꓬ ꓣꓳ ꓐꓱ ꓶ ꓙꓽ ꓖꓶ ꓔ ꓟ ꓶꓼ ꓤ ꓫꓵꓸ ꓤ ꓟ ꓔꓯ ꓣꓳ ꓔꓲ ꓡꓰ ꓡꓯꓼ ꓒꓯꓹ ꓟ ꓠꓲ ꓪꓴꓸ ꓠꓽ ꓪꓴꓸ ꓡꓰ ꓗꓷ ꓣꓳ ꓫꓵꓽ ꓥꓪ ꓑꓶꓸ ꓓꓴ ꓠꓬ ꓣꓳ ꓟꓲ ꓟꓲ ꓟꓽ ꓥ꓿ ꓙꓲ-ꓢꓴ ꓢꓲ ꓤ ꓐꓴ ꓬꓲ ꓔꓯ ꓙꓲ-ꓢꓴ ꓐꓴ ꓮ ꓡꓲ ꓕꓲ ꓣꓳ ꓥ ꓟꓲ ꓪꓴ-ꓢ ꓬꓲ ꓫꓱꓽˍ ꓐꓰ ꓪꓴ-ꓢ ꓠꓯꓸꓼ ꓗꓪ ꓙꓳˍ ꓟ ꓙꓲˍ ꓟ ꓕꓱ ꓡꓱ ꓠꓴ ꓠꓲꓹ ꓙꓽ ꓣꓱꓽ ꓠꓲꓹ ꓙꓲˍ ꓟ ꓬꓲ ꓫꓱꓽ ꓣꓱꓽ ꓢꓳ ꓡꓯ ꓐꓰ ꓠꓲ ꓟꓲ ꓟꓲ ꓟꓳꓼ ꓡꓳ ꓙꓲꓽ ꓗꓪ ꓕꓱ ꓡꓱ ꓢꓯꓼ ꓖꓶ ꓠꓲꓹ ꓫꓵˍ ꓟ ꓥ꓿ ꓕꓱ ꓡꓱ ꓫꓵꓽ ꓣꓱꓽ ꓠꓯꓸꓼ ꓗꓪ ꓙꓳˍ ꓐꓷˍ ꓠꓬ ꓣꓱꓽ ꓔꓯ ꓪꓴ-ꓢ ꓠꓯꓼ ꓡꓰ ꓢꓪꓸ ꓔ ꓐꓯ ꓔ ꓠꓬ ꓬꓲ ꓦ ꓡꓱ ꓐꓳ ꓢꓴ ꓬꓲ ꓤ ꓣꓱꓽ ꓠꓱ ꓐꓰ ꓠꓲꓹ ꓡꓰ ꓢꓳꓼ ꓥꓳ ꓙ ꓐ꓿ ꓬꓲ ꓦ ꓡꓱ ꓐꓳˍ ꓟ ꓞꓳ ꓤ ꓮ ꓐꓲ ꓮꓸ ꓟꓲ ꓒꓬꓱꓼ ꓡ ꓕꓽ ꓢꓲ ꓠꓲ ꓪꓴ-ꓢ ꓠꓲ ꓥ ꓟꓲ ꓣꓱꓽ ꓔꓯ ꓡꓯꓼ ꓪ ꓟ ꓪꓴꓸ ꓡꓰ ꓡꓯꓼ ꓙꓱ ꓙꓱ ꓫꓬ ꓐ꓿ ꓪꓴ-ꓢ ꓠꓲ ꓔꓱ ꓡꓱ ꓡꓯꓼ ꓪ ꓡꓯꓼ ꓙꓱ ꓐꓯ ꓠꓴ ꓟ ꓠꓽ ꓬꓲ ꓙꓱ ꓬꓲ ꓙꓱ ꓪꓴꓸ ꓡꓰ ꓙꓱ ꓫꓬ ꓐ꓿ ꓮ ꓟ ꓑꓶꓸ ꓓꓴ ꓠꓲ ꓟꓽ ꓥ ꓬꓳ-ꓦ ꓕꓲ ꓒꓳꓹ ꓗꓪ ꓤ ꓠꓱ ꓮ ꓡꓲ ꓕꓲ ꓑꓹ ꓕꓲ ꓧꓶꓹ ꓕꓲ ꓟ ꓓꓯ ꓠꓽ ꓛꓳꓼ ꓛꓲ ꓕꓲ ꓑꓹ ꓕꓲ ꓧꓶꓹ ꓕꓲ ꓟ ꓓꓯ ꓗꓶꓸ ꓛꓲ ꓠꓴ ꓟ ꓠꓽ ꓟ ꓦ ꓠꓯꓸꓼ ꓗꓪ ꓟꓽ ꓣꓳ ꓓꓰ ꓫꓵꓽ ꓬꓲ ꓟꓲ ꓣꓳ ꓪꓴ-ꓢ ꓠꓲꓹ ꓡꓶꓽ ꓪꓴ-ꓢ ꓠꓲꓹ ꓫꓵˍ ꓠꓴ ꓟ ꓠꓬ ꓦ ꓠꓯꓸꓼ ꓗꓪ ꓣꓳ ꓓꓰ ꓡ ꓠꓹ ꓟ ꓦ ꓠꓯꓸꓼ ꓗꓪ ꓢꓲꓽ ꓡ ꓠꓹ ꓟ ꓥ ꓟꓲ ꓪꓴ-ꓢ ꓔꓯ ꓡꓰ ꓮꓽ ꓘꓶꓸ ꓠꓲꓹ ꓫꓵˍ ꓟ ꓔꓲ ꓫꓵꓽ꓿ ꓖꓳ ꓡꓱ ꓦ ꓠꓯꓸꓼ ꓗꓪ ꓣꓳ ꓣꓳ ꓓꓲ ꓡ ꓢꓲ ꓠꓲ ꓢꓲꓽ ꓡ ꓢꓲ ꓠꓲ ꓪꓴ-ꓢ ꓦ ꓡꓱ ꓐꓳˍ ꓟ ꓤ ꓠꓱ ꓒꓬꓱꓼ ꓡꓳ ꓐꓯ ꓡ ꓢꓲ ꓣꓳ ꓔꓯ ꓪꓴ-ꓢ ꓠꓲ ꓟꓽ ꓓꓴꓽ ꓙꓽ ꓔ ꓟ ꓗꓪ ꓶꓼ ꓛꓳ ꓫꓱ ꓛꓳ ꓝꓲˍ ꓟ ꓠꓽ ꓕꓱ ꓗꓪ ꓚꓳꓹ ꓐꓷˍ ꓐꓰ ꓠꓲ ꓟꓲ ꓟꓲ ꓟꓽ ꓥ꓿ ꓕꓱ ꓡꓱ ꓢꓯꓼ ꓖꓶ ꓠꓲꓹ ꓫꓵ ꓫꓵꓽ ꓬꓰ ꓟꓽ ꓑꓶꓸ ꓓꓴ ꓠꓲ ꓟꓲ ꓟꓲ ꓣꓳ ꓠꓯꓸꓼ ꓗꓪ ꓮ ꓡꓲ ꓫꓵꓽ ꓢꓯꓼ ꓐꓽ ꓢꓯꓼ ꓐꓽ ꓠꓴ ꓟ ꓮꓽ ꓙꓵ ꓣꓳ ꓚꓲ ꓛꓲ ꓶꓼ ꓚꓲ ꓛꓲ ꓢꓷꓸ ꓔ ꓥꓳ ꓟꓽ ꓥ꓿ ꓪꓴ-ꓢ ꓔꓯ ꓕꓱ ꓡꓱ ꓓꓰꓽ ꓡꓯ ꓧꓪ ꓡꓯ ꓐꓰ ꓠꓲ ꓕꓱ ꓡꓱ ꓢꓯꓼ ꓖꓶ ꓠꓲꓹ ꓫꓵˍ ꓟꓽ ꓥ꓿ ꓮ-ꓐ-ꓡ-ꓦ ꓡꓰ ꓐꓰ ꓣꓳ ꓧꓪꓽ ꓗꓳ ꓓꓱꓽ ꓗꓪ ꓠꓬ ꓕꓲ ꓠꓬꓲ ꓡꓰ ꓕꓲ ꓠꓬꓲ ꓪꓴꓽ ꓡ ꓟ ꓢꓯꓼ ꓐꓽ ꓡ ꓟ ꓐꓰ ꓙꓵꓻ ꓠꓲ ꓗꓪ ꓠꓬ ꓣꓳ ꓠꓬ ꓢꓯꓼ ꓕꓽ ꓐꓽ ꓡꓰ ꓝꓲ ꓡꓯ ꓐꓰ ꓠꓲ ꓕꓱ ꓡꓱ ꓢꓯꓼ ꓖꓶ ꓠꓲꓹ ꓫꓵˍ꓿ ꓢꓯꓼ ꓟꓽ ꓐꓽ ꓐ ꓪꓴ-ꓢ ꓬꓲ ꓙ ꓟꓳ ꓘꓶꓽ ꓟ ꓔꓯ ꓬꓲ ꓐ ꓡ ꓥꓳ ꓐꓰ ꓠꓲ ꓣꓳ ꓚꓲ ꓛꓬ ꓥ ꓟꓲ ꓙꓵꓻ ꓢꓲ ꓠꓲ ꓦ ꓡꓱ ꓐꓳ ꓡꓯ ꓐꓰ ꓠꓲ ꓕꓱ ꓡꓱ ꓢꓯꓼ ꓖꓶ ꓠꓲꓹ ꓫꓵˍ꓿ ꓦ ꓡꓱ ꓐꓳˍ ꓐꓯ ꓠꓴ ꓟ ꓗꓪ ꓘꓶꓸ ꓣꓱꓽ ꓚꓲ ꓫꓵꓽ ꓕꓲ ꓫꓵꓽ ꓐ ꓟꓽ ꓥ꓿ ꓣꓳ ꓪꓴ-ꓢ ꓔꓯ ꓓꓰꓽ ꓦ꓾ ꓪꓴ-ꓢ ꓔꓯ ꓪꓽ ꓘꓴ ꓦ꓾ ꓪꓴ-ꓢ ꓔꓯ ꓣꓳ ꓓꓰꓽ ꓦ ꓠꓴ ꓟ ꓔꓯ ꓣꓳ ꓕꓲ ꓧꓶꓸ ꓧꓶꓸ ꓠꓬ ꓢꓯꓸ ꓟꓽ ꓛꓸ ꓠꓽ ꓬꓲ ꓡ ꓐꓳ ꓠꓳ ꓟꓬꓱ ꓬꓯꓼ ꓔ ꓔ ꓥ꓿ ꓕꓲ ꓧꓶꓸ ꓧꓶꓸ ꓠꓬ ꓮ ꓠꓬꓲ ꓤ ꓓꓴ ꓚꓵꓸ ꓠꓲ ꓪꓽ ꓘꓴ ꓦ ꓐꓯ ꓡꓰ ꓠꓲ ꓮ ꓡꓲ ꓥ ꓢꓶ ꓟꓽ ꓪ ꓡ ꓡꓯꓸ ꓟꓽ ꓢꓲ ꓐꓰ ꓠꓲ ꓓꓴꓽ ꓙꓽ ꓟꓬꓽ ꓟ ꓠꓽ ꓪꓴ-ꓢ ꓬꓲ ꓑꓳ-ꓟꓲ ꓢꓲ ꓬꓲ ꓙ ꓟꓳ ꓘꓶꓽ ꓟ ꓔꓯ ꓡꓰ ꓶꓼ ꓡꓱ ꓫꓵ ꓔꓲ ꓫꓵ ꓐ꓿ ꓪꓴꓸ ꓑꓳ ꓓꓴ ꓣꓱꓽ ꓟꓲ ꓟꓲ ꓟꓽ ꓥ꓿ ꓪꓴ-ꓢ ꓔꓯ ꓶꓼ ꓓꓰꓽ ꓪꓽ ꓘꓴ ꓠꓴ ꓟ꓾ ꓪꓴ-ꓢ ꓔꓯ ꓣꓱꓽ ꓫꓱꓸ ꓖꓶ ꓠꓴ ꓟ ꓐꓲ ꓡꓰꓳ꓿ ꓬꓲ ꓙꓲ ꓛꓲ ꓡ ꓔ ꓗ ꓘꓳ ꓣꓴ ꓟꓶ ꓪ ꓡ ꓥꓳ ꓟꓲ ꓠꓯ ꓣꓱꓽ ꓔꓯ ꓡꓰ ꓙꓲ ꓠꓹ ꓟ ꓥ ꓟꓲ ꓮꓽ ꓘꓶꓸ ꓐꓰ ꓣꓱꓽ ꓚꓵ ꓐꓷˍ ꓟꓲ ꓔꓯ ꓡꓰ ꓢꓯꓼ ꓖꓶ ꓠꓲꓹ ꓫꓵ ꓔꓯ ꓟ ꓠꓬ ꓪꓴ-ꓢ ꓔꓯ ꓦ ꓡꓱ ꓐꓳ ꓢꓴ ꓒꓯꓹ ꓬꓹ ꓕꓲ ꓘꓰꓼ ꓮ ꓑꓳ ꓟ ꓢꓲ ꓛꓬ ꓡꓰ ꓔꓴ ꓡꓳ ꓘꓳ ꓡꓯ꓿ ꓮ ꓟꓯ꓿ ꓮ ꓐꓳ ꓓꓴ ꓟꓲ ꓟꓲ ꓠꓴ ꓮ ꓐꓲ ꓥꓪ ꓟꓽ ꓥ꓿ ꓪꓴ-ꓢ ꓬꓲ ꓙ ꓟꓳ ꓘꓶꓽ ꓔꓯ ꓦ ꓡꓱ ꓐꓳ ꓠꓹ ꓟ ꓮꓽ ꓘꓶꓸ ꓣꓱꓽ ꓚꓬ ꓐꓰ ꓠꓲ ꓔꓲ ꓡꓰ ꓪꓴ-ꓢ ꓐꓯ ꓘꓶꓽ ꓗꓪ ꓐꓰ ꓟꓽ ꓥ꓿ ꓔꓲ ꓡꓰ ꓢꓯꓼ ꓖꓶ ꓠꓲꓹ ꓫꓵˍ꓿ ꓝꓮꓲ ꓕꓲ ꓘꓶꓽ ꓢꓯꓼ ꓖꓶ ꓠꓲꓹ ꓫꓵˍ ꓠꓴ ꓟ ꓟꓽ ꓥ꓿ ꓝꓮꓲ ꓕꓲ ꓘꓶꓽ ꓢꓯꓼ ꓖꓶ ꓠꓲꓹ ꓫꓵˍ ꓐꓯ ꓠꓴ ꓟ ꓠꓬ ꓔꓲ ꓡꓰ true story ꓐꓳ꓿ ꓚꓲ ꓛꓬ ꓔꓳꓹ ꓣꓳ ꓪ ꓠꓴ ꓟ ꓫꓵꓸ ꓙ ꓟꓳ ꓙ ꓠꓲꓽ ꓫꓵꓸ ꓛꓬ ꓠꓯ ꓡꓲ ꓢꓲ ꓥꓪ ꓗꓹ ꓘꓶꓸ ꓟ ꓓꓰꓽ ꓪꓯꓼ ꓔ ꓢꓲ ꓠꓲ ꓗꓳ ꓡꓳ ꓡ ꓟ 2023 ꓘꓳꓼ 10 ꓦ ꓟ 12 ꓠꓬꓲ ꓐ ꓠꓬ ꓟ ꓥ꓿ ꓣꓳ ꓟꓶ ꓙꓲ ꓠꓽ ꓗꓪ ꓐꓰ ꓗꓪ ꓮ ꓢ ꓟꓴ ꓗꓪ ꓶꓼ ꓥꓳ ꓫꓵꓸ ꓥꓳ ꓖꓰ ꓶꓼ ꓥꓳ ꓫꓵꓸ ꓥꓳ ꓖꓰ ꓠꓽ ꓟ ꓪꓴꓸ ꓡꓰ ꓙꓽ ꓖꓶ ꓢꓲ ꓖꓰ ꓣꓱꓽ ꓫꓬ ꓠꓯ꓿ ꓮ ꓕꓽ ꓖꓳ ꓗꓪ ꓖꓳ-ꓢꓲ-ꓑꓯ ꓕꓵꓼ ꓟ ꓗꓪ ꓡꓱ ꓫꓵ ꓔꓳꓹ ꓜꓳꓽ ꓪ ꓐꓯ ꓕꓽ ꓠꓬꓲ ꓪꓴ-ꓢ ꓔꓯ ꓦ ꓡꓱ ꓐꓳˍ ꓟ ꓗꓪ ꓐꓰ ꓙꓵꓻ ꓠꓲꓹ ꓗꓪ ꓐꓰ ꓶꓼ ꓓꓰꓽ ꓪꓽ ꓘꓴˍ ꓔꓯ ꓪꓴ-ꓢ ꓠꓬ ꓣꓱꓽ ꓔꓯ ꓓꓴꓽ ꓙꓽ ꓟꓶ ꓡꓰ ꓗꓪ ꓛꓲ ꓟꓳꓸ ꓖꓶ ꓡ ꓥ ꓐꓯ ꓠꓴ ꓟ ꓔꓯ ꓡꓰ ꓢꓲ ꓙ ꓟꓳ ꓙ ꓠꓲꓹ ꓫꓵ ꓫꓵ꓿ ꓖꓳ ꓗꓪ 10 ꓦ ꓟ 12 ꓠꓬꓲ ꓟ ꓔꓯ ꓪꓴꓸ ꓡꓰ ꓟꓶ ꓙꓲ ꓠꓽ ꓗꓪ ꓡꓰ ꓔꓴ ꓢꓲ ꓠꓲ ꓮꓽ ꓢ ꓟꓴ ꓗꓪ ꓖꓰ ꓫꓬ ꓠꓯ꓾ ꓮꓽ ꓢ ꓟꓴ ꓗꓪ ꓫꓸ ꓑꓲ ꓡ ꓫꓴ ꓗꓴꓸ ꓘꓹ ꓡꓺꓳ ꓗꓷ ꓪ ꓑꓲ ꓬꓲ ꓗꓪ ꓕꓲ ꓟꓵ ꓡꓰ ꓕꓲ ꓟꓵ ꓗꓪ ꓖꓰ ꓢꓲ ꓪꓽ ꓘꓴ ꓙ ꓪꓴ-ꓢ ꓐꓱ ꓘꓶꓽ ꓗꓪ ꓐꓰ ꓢꓯꓼ ꓖꓶ ꓠꓯꓸ ꓟꓽ ꓥ꓿ ꓖꓳ ꓡꓱ ꓢꓯꓼ ꓖꓶ ꓢꓲ ꓬꓲꓼ ꓡ ꓔꓯ ꓬꓲ ꓟꓶ ꓕꓲ ꓖ ꓪꓴꓸ ꓡꓰ ꓜꓰꓻ ꓣꓱ ꓫꓵꓽ꓿ ꓕꓲ ꓖ ꓜꓰꓽ ꓟ ꓗꓪ ꓠꓬ ꓮ ꓟꓶ ꓣꓱꓽ ꓡꓲ ꓢꓲ ꓥꓪꓽ ꓙꓳ ꓙꓳ ꓔ ꓠꓴ ꓟꓲꓽ ꓠꓯ ꓣꓲꓽ ꓐꓯ ꓐ ꓔꓯ ꓡꓱ ꓟꓲ ꓬꓲ ꓟ ꓗꓪ ꓛꓲ ꓓꓽ ꓡꓳ ꓒꓱ ꓖꓳ ꓟ ꓟ ꓗꓪ ꓛꓲ ꓓꓽ ꓥ ꓠꓴ ꓚꓳ ꓒꓯꓹ ꓔꓲ ꓣꓳ ꓟ ꓔꓲ ꓡꓰ ꓬꓰ ꓠꓽ ꓔꓶ ꓬꓰ ꓒꓬꓸ ꓔꓶ ꓪꓴꓸ ꓫꓵ ꓔꓯ ꓖ ꓙꓳ ꓫꓬ ꓐ꓿ ꓬꓲ ꓕꓯ ꓬꓲ ꓟ ꓗꓪ ꓖꓲ ꓢꓲ ꓠꓲ ꓪꓽ ꓘꓴ ꓙ ꓠꓽ ꓟ ꓬꓲ ꓟꓶ ꓔꓯ ꓗꓪ ꓜꓯꓼ ꓣꓱ ꓫꓬ ꓠꓯ꓿ ꓬꓲ ꓕꓯ ꓗꓪ ꓜꓯꓼ ꓢꓲ ꓠꓲ ꓪꓽ ꓘꓴ ꓙꓳ ꓫꓬ ꓠꓯ ꓟꓽ ꓥ꓿ ꓠꓽ ꓕꓲ ꓠꓬꓲ ꓪꓽ ꓘꓴ ꓙ꓾ ꓠꓽ ꓠꓬꓲ ꓠꓬꓲ ꓪꓽ ꓘꓴ ꓙ꓾ ꓢ ꓠꓬꓲ ꓪꓽ ꓘꓴ ꓙ꓾ ꓢ ꓠꓬꓲ ꓟ ꓪꓽ ꓘꓴ ꓓꓳ ꓟꓶ ꓘꓶꓽ ꓮ ꓡꓲ ꓗꓷ ꓡ ꓐꓯ ꓕꓽ ꓠꓬ ꓮꓽ ꓢ ꓟꓴꓽ ꓟ ꓗꓪ ꓙꓳ ꓓꓰ ꓡꓰ ꓟꓯꓻ ꓡ ꓫꓴ ꓗꓴꓸ ꓘꓹ ꓠꓽ ꓛꓳ ꓕꓲ ꓛꓱꓽ ꓟ ꓗꓪ ꓙꓳ ꓠꓲ ꓢ ꓠꓬꓲ ꓐꓯ ꓠꓴ ꓔꓲ ꓠꓬꓲ ꓟ ꓮꓽ ꓡ ꓞꓲ ꓦ ꓟ ꓖꓶ ꓫꓵꓽ ꓛꓲ ꓕꓽ ꓗꓷ ꓛꓲ ꓞꓲ ꓡꓲ ꓞꓲ ꓥꓪꓽ ꓠꓬꓲ ꓔꓯ ꓙꓶꓽ ꓟ ꓔꓯ ꓠꓯꓸ ꓟꓽ ꓥ꓿ ꓬꓲ ꓙꓶꓽ ꓟ ꓔꓯ ꓟꓶꓽ ꓘꓶꓽ ꓮ ꓡꓲ ꓗꓷ ꓬꓰ ꓐꓯ ꓔ ꓐꓬꓱ ꓦꓲ ꓟ ꓠꓲ ꓡ ꓢꓲ ꓠꓲ ꓮꓽ ꓢ ꓟꓴꓽ ꓗꓪ ꓔꓯ ꓡꓰ ꓟꓯꓻ ꓡꓰ ꓐꓰ ꓡꓽ ꓫꓴꓽ ꓗꓪ ꓡ ꓟ ꓙ ꓖꓴ ꓓꓽ ꓖꓴ ꓟ ꓕꓲ ꓟ ꓡꓰ ꓕꓲ ꓟ ꓮꓽ ꓚꓵ ꓐꓶꓽ ꓞꓰꓽ ꓩꓴ ꓢꓲ ꓠꓲ ꓓꓽ ꓖꓴ ꓟ ꓡꓰ ꓘꓱꓽ ꓠ ꓗꓪ ꓛꓲ ꓖꓲ ꓡꓲ ꓖꓲ ꓟꓽ ꓙꓲ ꓖꓴ ꓡꓱ ꓗꓷ ꓢꓲ ꓠꓲ ꓖꓳ ꓗꓪ ꓔꓯ ꓡꓰ ꓪꓽ ꓘꓴ ꓔꓯ ꓡꓰ ꓪꓽ ꓘꓴ ꓔꓯ ꓓꓽ ꓖꓴ ꓕꓲ ꓠꓬꓲ ꓟ ꓗꓪ ꓙꓳ ꓮꓽ ꓢ ꓟꓴꓽ ꓗꓪ ꓡꓰ ꓔ ꓐꓯ ꓕꓽ ꓔꓯ ꓡꓰ ꓒꓳꓹ ꓡ ꓟ ꓖꓶ ꓗꓴ ꓓꓯ ꓟ ꓬꓰ ꓟꓽ ꓙꓲ ꓣꓱ ꓫꓬ ꓠꓯ ꓒꓳꓹ ꓡ ꓟ ꓢꓯꓸ ꓔꓱꓼ ꓟꓽ ꓙꓲ꓿ ꓮ ꓕꓽ ꓠꓬꓲ ꓫꓵꓽ ꓕꓲ ꓫꓵꓽ ꓟ ꓠꓬ ꓮꓸ ꓔꓳꓸ ꓟ ꓟꓽ ꓡ꓿ ꓮ ꓕꓽ ꓢ ꓫꓵꓽ ꓕꓲ ꓫꓵꓽ ꓟ ꓠꓬ ꓔꓯ ꓡꓰ ꓣꓳ ꓜꓽ ꓓꓴ ꓓꓳ ꓓꓴ ꓟ ꓮꓽ ꓘꓶꓸ ꓬꓲ ꓒꓴꓽ ꓟ ꓪꓴꓸ ꓡꓰ ꓓꓯ ꓡꓳ ꓫꓬ ꓠꓯ ꓓꓯ ꓢꓲ ꓠꓲ ꓡꓳ ꓔꓳꓹ ꓟꓽ ꓘꓴ꓿ ꓮ ꓕꓽ ꓖꓳ ꓗꓪ ꓬꓰ ꓠꓽ ꓔꓶꓸ ꓟ ꓗꓪ ꓞꓳ ꓤ ꓟ ꓮ ꓠꓬꓲ ꓣꓱ ꓙꓳ ꓐꓯ ꓕꓽ ꓠꓬ ꓫꓵꓽ ꓞꓲ ꓓꓯꓽ ꓢ ꓡꓳ ꓙꓳ ꓫꓵꓽ꓿ ꓮ ꓕꓽ ꓖꓳ ꓗꓪ ꓔꓬ ꓢꓴ ꓐꓴ ꓓꓯ ꓥ ꓚꓲ ꓛꓬ ꓠꓬꓲ ꓖꓳ ꓗꓪ ꓛꓲ ꓓꓽ ꓪꓴꓸ ꓡꓰ ꓪꓽ ꓘꓴ ꓙ ꓟꓽ ꓥ꓿ ꓮ ꓐꓽ ꓪꓴ-ꓢ ꓠꓴ ꓡꓰ ꓬꓲꓻ ꓙ ꓡꓯ ꓐꓰ ꓢꓲ ꓖꓳ ꓕꓲ ꓠꓬꓲ ꓟ ꓗꓪ ꓙꓳ ꓮ ꓡꓲ ꓗꓷ ꓡ ꓐꓯ ꓓꓽ ꓙꓱ ꓦꓲ ꓟ ꓠꓯ ꓮꓽ ꓟꓴ ꓟ ꓙꓳ ꓡ ꓢꓲ ꓠꓲ ꓟꓳꓼ ꓡꓳ ꓢ ꓘꓪ ꓪꓴꓽ ꓤ ꓪꓴꓽ ꓡ ꓢꓲ ꓠꓲ ꓬꓲ ꓞꓲ ꓠꓲꓹ ꓫꓵ ꓠꓴ ꓦꓲ ꓟ ꓓꓯ ꓪꓴꓸ ꓡꓰ ꓐꓳ ꓟ ꓪꓴꓸ ꓡꓰ ꓞꓲ ꓦꓲ ꓓꓳ ꓫꓵ꓿ ꓮ ꓡ ꓢꓲ ꓠꓲ ꓬꓲ ꓞꓲ ꓠꓲꓹ ꓫꓵ ꓞꓳ ꓤ ꓟ ꓓꓯ ꓥ ꓟꓲ ꓪꓴꓸ ꓡꓰ ꓞꓲ ꓢꓲ ꓠꓲ ꓞꓳ ꓤ ꓟ ꓖꓳ ꓦꓲ ꓠꓬꓲ ꓟ ꓗꓪ ꓠꓬ ꓫꓵꓻ ꓢꓴ ꓟ ꓡꓰ ꓠꓲ ꓐꓯ ꓡꓰ ꓐꓯ ꓖꓴ ꓟ ꓓ ꓗꓪ ꓛꓲ ꓪꓴꓸ ꓡꓰ ꓞꓳ ꓤ ꓟ ꓫꓵꓻ ꓠꓴ ꓟ ꓪꓴꓸ ꓡꓰ ꓡꓯꓼ ꓕꓲ ꓪꓴꓸ ꓡꓰ ꓟꓳꓻ ꓫꓵ꓿ ꓮ ꓕꓽ ꓮ ꓟꓶ ꓕꓲ ꓫꓵꓽ ꓠꓬꓲ ꓔꓯ ꓡꓰ ꓦꓲ ꓥ ꓟꓲ ꓙꓱ ꓦꓲ ꓟ ꓡꓰ ꓔꓯ ꓡꓰ ꓐꓶ ꓞꓰꓻ ꓩꓴ ꓡ ꓓ ꓐꓬ ꓡꓰ ꓟ ꓘꓶꓸ ꓙꓳ꓿ ꓮ ꓡ ꓥ ꓠꓴ ꓬꓲ ꓔ ꓔ ꓠꓴ ꓡꓳ ꓒꓱ ꓟꓯꓸ ꓗꓪ ꓐ ꓕꓲ ꓦꓳ ꓓꓯ ꓟ ꓓꓯ ꓥ ꓟꓲ ꓔꓯ ꓡꓰ ꓬꓲ ꓪꓽ ꓔꓯ ꓡꓰ ꓐꓳ ꓠꓯ ꓐꓶ ꓡ ꓕꓽ ꓠꓯꓸ ꓟ ꓥ꓿ ꓬꓲ ꓗꓪ ꓠꓽ ꓬꓲ ꓘꓴ ꓬꓲ ꓘꓴ ꓢꓳ ꓡꓳ ꓗꓷ ꓥꓳ ꓫꓵꓽ ꓪꓴꓸ ꓡꓳ ꓫꓵꓽ ꓟꓳꓻ ꓫꓬꓼ ꓠꓯ꓿ ꓮ ꓕꓽ ꓖꓳ ꓕꓲ ꓠꓬꓲ ꓟ ꓗꓪ ꓙꓳ ꓪꓴ-ꓢ ꓔꓯ ꓥ ꓚꓲ ꓛꓲ ꓠꓬ ꓪꓽ ꓘꓴ ꓡꓳ ꓟ ꓥ꓿ ꓮ ꓐꓽ ꓪꓴ-ꓢ ꓠꓴ ꓡꓰ ꓬꓲꓻ ꓙ ꓡꓯ ꓡ ꓞꓳ ꓫꓵꓽ ꓞꓲ ꓣꓳ ꓕꓲ ꓟ ꓔꓯ ꓠꓴ ꓡꓰ ꓚꓱꓹ ꓙ ꓡꓯ ꓐꓰ ꓢꓲ ꓬꓲ ꓪꓽ ꓐꓱ ꓶ ꓟ ꓬꓲ ꓛꓲ ꓔꓶ ꓢꓲ ꓠꓲ ꓪꓴ-ꓢ ꓔꓯ ꓙꓵꓻ ꓠꓲꓹ ꓗꓪ ꓐꓰ ꓖꓳ ꓡꓰ ꓥꓪ ꓚꓲ ꓛꓬ ꓠꓬ ꓟꓽ ꓥ ꓪꓽ ꓘꓴ ꓙ꓿ ꓬꓲ ꓪꓽ ꓟꓽ ꓐꓲ ꓜꓲꓼ ꓟ ꓝꓴꓲ ꓔꓯ ꓥ ꓟꓲ ꓠꓴ ꓡꓰ ꓖꓽ ꓖꓶ ꓡꓰ ꓐꓯ ꓢꓲ ꓬꓲ ꓪꓽ ꓐꓱ ꓶ ꓬꓲ ꓛꓲ ꓔꓶ ꓢꓲ ꓠꓲ ꓖꓳ ꓡꓱ ꓪꓽ ꓘꓴ ꓙ ꓕꓲ ꓠꓬꓲ ꓕꓲ ꓡꓱ ꓪꓽ ꓘꓴ ꓙ ꓕꓽ ꓢꓲ ꓒꓽ ꓦꓬꓼ ꓠꓬꓲ ꓕꓲ ꓠꓬꓲ ꓛꓲ ꓡꓳ꓿ ꓟꓲ ꓟꓲ ꓡ ꓠꓯ ꓟꓽ ꓥ꓿ ꓢꓲ ꓒꓽ ꓦꓬꓼ ꓠꓬꓲ ꓟ ꓪꓴꓸ ꓡꓰ ꓛꓲ ꓡ ꓢꓲ ꓠꓲ ꓟꓳꓼ ꓡꓳ ꓞꓲ ꓙꓲ ꓛꓲ ꓖ ꓡ ꓖ ꓙꓲ ꓛꓲ ꓕꓽ ꓕꓱ ꓡꓱ ꓪꓴꓸ ꓔꓴ ꓟ ꓟꓴꓽ ꓖꓪ ꓐꓰ ꓠꓲ ꓖꓪ ꓥꓳ ꓓꓯ ꓟꓽ ꓥ ꓬꓲ ꓕꓱ ꓡꓱ ꓡꓴ ꓔꓴ ꓟ ꓟꓴꓽ ꓖꓪ ꓐꓰ ꓠꓴ ꓡꓰ ꓥ ꓠꓴ ꓢꓲ ꓮꓽ ꓙꓵ ꓢꓴ ꓖꓪ ꓔꓯ ꓕꓽ ꓕꓱ ꓡꓱ ꓬꓲ ꓟ ꓠꓽ ꓬꓰ ꓔꓲꓸ ꓔꓶ ꓥꓳ ꓫꓬꓼ ꓠꓯ ꓠꓯ ꓟꓽ ꓥ꓿ ꓪꓴꓸ ꓡꓰ ꓪꓴ-ꓢ ꓓꓰ ꓪꓴꓸ ꓓꓴ ꓕꓴ ꓠꓹ ꓟ ꓪꓴꓸ ꓡꓰ ꓙꓽ ꓖꓶ ꓠꓬꓲ ꓫꓬꓼ ꓠꓯ ꓮ ꓕꓽ ꓡꓰ ꓟꓴꓽ ꓖꓪ ꓟ ꓔꓯ ꓡꓰ ꓖꓪ ꓠꓬꓹ ꓟ ꓗꓪ ꓕꓲ ꓠꓽ ꓡꓳ ꓕꓽ ꓐꓬꓱ ꓟ ꓠꓬ ꓮꓽ ꓟ ꓙꓳ ꓡ ꓢꓲ ꓠꓲ ꓕꓽ ꓐꓶ ꓡ ꓢꓲ ꓠꓲ ꓥ ꓬꓲ ꓜꓲ ꓮꓽ ꓙꓵ ꓢꓴ ꓟ ꓫꓵꓽ ꓞꓲ ꓠꓲ ꓥꓪ ꓣꓳ ꓛꓲ ꓟ ꓠꓽ ꓔꓲ ꓡꓲ ꓟꓲ ꓠꓯ ꓟ ꓗꓪ ꓪꓴꓸ ꓘꓰ ꓟ ꓔꓯ ꓡꓰ ꓟꓳꓼ ꓦ ꓢꓲ ꓠꓲ ꓔꓲ ꓡꓲ ꓔꓲ ꓡꓲ ꓑꓴꓽ ꓠ ꓗꓷ ꓫꓬꓼ ꓠꓯ ꓪꓴꓸ ꓡꓰ ꓫꓵꓽ ꓟꓲ ꓠꓯ ꓟ ꓗꓪ ꓠꓬꓲꓽ ꓧꓶ ꓛꓲ ꓟ ꓠꓯ ꓬꓲ ꓔꓽ ꓖꓴ ꓕꓲ ꓙꓵꓹ ꓟ ꓗꓪ ꓠꓬ ꓙꓴ ꓠꓲ ꓛꓶꓽ ꓠꓲ ꓫꓵꓸ ꓠꓲ ꓪꓴꓸ ꓡꓰ ꓔꓳꓹ ꓜꓳꓽ ꓣꓳ ꓫꓵꓽ꓿ ꓮ ꓕꓽ ꓥ ꓠꓴ ꓔꓲ ꓡꓲ ꓪꓽ ꓘꓴ ꓔꓴ ꓟ ꓑ ꓕꓲ ꓮꓽ ꓡ ꓑꓯ ꓥꓪꓽ ꓞꓲ ꓑꓯꓸ ꓗꓷ ꓡꓯꓼ ꓖꓯ ꓙꓵꓻ ꓟ ꓗꓪ ꓠꓬ ꓒꓳꓹ ꓖꓶ ꓙꓳ ꓕꓯ ꓟ ꓙꓳ ꓐ꓿ ꓒꓳꓹ ꓖꓶ ꓙꓳ ꓕꓯ ꓟ ꓠꓯ ꓒꓳꓹ ꓙꓲ ꓙꓽ ꓐꓳ꓿ ꓒꓳꓹ ꓖꓶ ꓙꓳ ꓟ ꓗꓪ ꓙꓳ ꓠꓴ ꓟ ꓬꓲ ꓗꓪ ꓡꓳ ꓒꓱ ꓖꓳ ꓟ ꓟ ꓗꓪ ꓙꓳ ꓟꓽ ꓓ ꓪꓽ ꓢꓴ ꓟ ꓒꓳꓹ ꓖꓶ ꓒ ꓟ ꓔꓯ ꓛꓲ ꓛꓲ ꓐꓶ ꓢꓰꓼ ꓐꓴ ꓔ ꓐꓯ ꓠꓲꓹ ꓫꓵ ꓠꓴ ꓟ ꓟꓽ ꓥ ꓟꓲ ꓟꓲ ꓣꓳ ꓟꓴꓽ ꓖꓪ ꓕꓳ ꓶ ꓗꓴꓸ ꓢꓲ ꓕꓲ ꓕꓱ ꓫꓵꓽ ꓝꓲ ꓗꓪ ꓐꓯ ꓦ ꓟꓽ ꓥ꓿ ꓠꓴ ꓖꓼ ꓙꓰ ꓗꓪ ꓞꓳ ꓤ ꓕꓲ ꓔꓴ ꓣꓳ ꓓꓳ ꓡꓰ ꓥꓳ꓿ ꓠꓴ ꓡꓯꓼ ꓙ ꓕꓲ ꓛꓱꓽ ꓗꓪ ꓕꓲ ꓟꓳꓼ ꓣꓳ ꓓꓳ ꓡꓰ ꓥꓳ꓿ ꓖꓳ ꓡꓱ ꓥ ꓟꓲ ꓠꓴ ꓔꓯ ꓟꓽ ꓕꓲ ꓡ ꓐꓰ ꓠꓲ ꓕꓱ ꓟ ꓠꓬ ꓮ ꓡꓲ ꓫꓵꓽ ꓥ꓿ ꓪꓴ-ꓢ ꓙ ꓟꓳ ꓘꓶꓽ ꓟ꓾ ꓪꓴ-ꓢ ꓙ ꓟꓳ ꓘꓶꓽ ꓟ ꓔꓯ ꓣꓳ ꓟꓽ ꓥ꓿ ꓦ ꓡꓱ ꓐꓳ ꓠ ꓔ꓾ ꓙꓲ ꓠ ꓔ꓿ ꓪ ꓐꓽ ꓪꓴ-ꓢ ꓠꓴ ꓡꓰ ꓬꓲꓻ ꓙ ꓡꓰ ꓐꓰ ꓢꓲ ꓥ ꓠꓽ ꓖꓳ ꓕꓲ ꓠꓬꓲ ꓟ ꓗꓪ ꓙꓳ ꓖꓳ ꓗꓪ ꓙꓳ ꓟ ꓐꓱ ꓪꓽ ꓘꓴ ꓪꓽ ꓘꓴ ꓙ ꓪꓽ ꓘꓴ ꓙ ꓕꓽ ꓖꓳ ꓟ ꓔꓯ ꓥ ꓟꓲ ꓡꓲ ꓢꓲ ꓠꓲ ꓖꓳ ꓡꓱ ꓐꓶ ꓡ ꓟ ꓕꓲ ꓑ ꓬꓲ ꓕꓽ ꓐꓶ ꓡ ꓟ ꓗꓪ ꓬꓲ ꓪꓽ ꓚꓳ ꓕꓲ ꓡꓰ ꓐꓶ ꓡ ꓟ ꓧꓳꓽ ꓘꓰ ꓟ ꓔꓶ ꓬꓲ ꓘꓰ ꓟ ꓔꓶ ꓠꓯꓸ ꓟꓽ ꓥ꓿ ꓥ ꓠꓴ ꓠꓬꓲ ꓠ ꓗꓪ ꓛꓲ ꓖꓶ ꓖꓶ ꓡꓰ ꓡ ꓟ ꓐꓯ ꓠꓲꓹ ꓫꓵ ꓠꓴ ꓟ ꓪꓴ-ꓢ ꓔꓯ ꓙꓵꓻ ꓠꓲꓹ ꓗꓪ ꓐꓰ ꓪꓽ ꓘꓴ ꓟ ꓗꓪ ꓐꓰ ꓦ ꓡꓱ ꓐꓳ ꓟ ꓗꓪ ꓐꓰ ꓕꓱ ꓡꓱ ꓫꓵꓽ ꓫꓵꓻ ꓓꓴ ꓠꓯꓸ ꓗꓪ ꓐꓰ ꓡꓲ ꓙꓰ ꓟ ꓟꓶ ꓫꓵꓽ꓿ ꓦ-ꓡꓱ-ꓡꓴ-ꓬ꓿ ꓖꓳ ꓕꓲ ꓠꓬꓲ ꓟ ꓗꓪ ꓚꓳ ꓠꓽ ꓦꓲ ꓓꓴ ꓖꓳ ꓫꓵꓽ ꓠꓽ ꓓꓴ ꓓꓴ ꓪꓴꓸ ꓠꓬꓲ ꓗꓪ ꓛꓲ ꓟꓯꓼ ꓟ ꓪꓴꓸ ꓡꓰ ꓗꓷ ꓡꓳ ꓫꓬꓼ ꓠꓯ ꓟꓯꓼ ꓘꓶꓽ ꓟ ꓠꓯ ꓮꓽ ꓢ ꓟꓴꓽ ꓗꓪ ꓙꓳ ꓗꓪ ꓫꓸ ꓐꓲ ꓟꓬꓼ ꓐꓯ ꓟ ꓗꓪ ꓙꓳ ꓣꓳ ꓡꓳ ꓟꓲ ꓟꓴꓽ ꓗꓪ ꓟꓶ ꓟꓯꓼ ꓐꓶ ꓐꓯ ꓠꓴ ꓟ ꓬꓲ ꓪꓴꓸ ꓔꓴ ꓠꓴ ꓟ ꓬꓲ ꓕꓽ ꓗꓪ ꓙꓳ ꓔꓴ ꓡꓳ ꓫꓵꓽ ꓥꓳ꓿ ꓞꓲ ꓦ ꓟ ꓗꓪ ꓙꓳ ꓖꓳ ꓕꓲ ꓠꓬꓲ ꓟ ꓗꓪ ꓙꓳ ꓮ ꓕꓽ ꓖꓳ ꓡꓱ ꓔꓳꓹ ꓜꓳꓽ ꓡ ꓢꓲ ꓠꓲ ꓬꓲ ꓪꓽ ꓓꓯ ꓥ ꓟꓲ ꓢꓯꓼ ꓖꓶ ꓟ ꓥ꓿ ꓪꓴ-ꓢ ꓓꓴ ꓢꓲ ꓪꓽ ꓘꓴ ꓡꓯ ꓪꓴ-ꓢ ꓬꓲꓻ ꓙ ꓐ ꓡ ꓡꓳ ꓐꓱ ꓫꓬꓼ ꓠꓯ ꓬꓲ ꓪꓽ ꓠꓽ ꓘꓶꓸ ꓙꓴ ꓔꓬ ꓟ ꓟꓴꓽ ꓡꓳ ꓢ ꓘꓴꓻ ꓙꓱ ꓦꓲ ꓟ ꓠꓯ ꓮ ꓕꓽ ꓢꓷꓸ ꓠꓲ ꓔꓯ ꓗꓪ ꓐꓳꓽ ꓟ ꓠꓯ ꓐꓶ ꓩꓴ ꓡ ꓥ ꓢꓯꓼ ꓐꓰ ꓔꓯ ꓗꓪ ꓙꓱ ꓦꓲ ꓟ ꓡꓰ ꓒ ꓠꓽ ꓪꓴꓸ ꓡꓰ ꓖꓰ ꓚꓳ ꓫꓵꓽ ꓢ ꓘꓴꓻ ꓐꓯ ꓡꓰ ꓚꓳ ꓚꓳ ꓡ꓾ ꓟꓴꓽ ꓡꓳ ꓐꓯ ꓡꓰ ꓖꓳ ꓡꓰ ꓚꓳ ꓚꓳ ꓡ꓾ ꓮ ꓕꓽ ꓔꓯ ꓒ ꓟ ꓢꓷꓸ ꓠꓲ ꓔꓶ ꓧꓶꓸ ꓙꓽ ꓟꓳ ꓡ ꓣꓳ ꓞꓳ ꓤ ꓧꓪꓽ ꓠꓲꓹ ꓡꓶꓽ ꓟ ꓠꓯ ꓟꓽ ꓥ꓿ ꓖꓰ ꓡ ꓥ ꓢꓶ ꓐꓰ ꓠꓲ ꓖꓳ ꓡꓱ ꓐꓰ ꓡꓰ ꓪꓴ-ꓢ ꓐꓯ ꓘꓶ ꓟ ꓛꓲ ꓛꓲ ꓓꓽ ꓓꓴꓽ ꓙꓽ ꓛꓲ ꓡ꓿ ꓪꓴ-ꓢ ꓬꓲ ꓟꓲꓽ ꓬꓰ ꓠ ꓔ ꓢꓲ꓾ ꓪꓴ-ꓢ ꓐꓯ ꓘꓶ ꓟ ꓢꓲ ꓙ ꓟꓳ ꓙ ꓠ ꓔ ꓢꓲ꓾ ꓪꓴ-ꓢ ꓠꓲ ꓮ ꓡꓲ ꓟꓽ ꓗꓷ ꓞꓲ ꓐꓰ ꓢꓲ ꓪꓴ-ꓢ ꓔꓯ ꓕꓱ ꓡꓱ ꓥꓳ ꓡꓳꓸ ꓢꓷ ꓪꓽ ꓘꓴ ꓔꓯ ꓮ ꓡꓲ ꓟꓽ ꓗꓷ ꓢꓲ ꓡ ꓐ꓿ ꓦ-ꓡꓱ-ꓡꓴ-ꓬ꓿ ꓮ ꓑꓶꓸ ꓓꓴ ꓠꓲ ꓟꓽ ꓥ ꓣꓳ ꓟꓲ ꓟꓲ ꓔꓯ ꓗꓪ ꓔꓬ ꓢꓴ ꓬꓲꓼ ꓤ ꓠꓬꓲ ꓤ ꓐꓴ ꓔꓯ ꓥ ꓟꓲ ꓢꓯꓼ ꓖꓶ ꓠꓲꓹ ꓫꓵ꓿ ꓣꓳ ꓞꓳ ꓫꓵꓽ ꓐꓱ ꓶ ꓓꓰꓽ ꓪꓽ ꓘꓴ ꓙ ꓟ ꓣꓳ ꓗꓪ ꓐꓱ ꓶ ꓬꓲ ꓛꓲ ꓔꓶ ꓢꓲ ꓪꓽ ꓘꓴ ꓟ ꓮꓽ ꓘꓶꓸ ꓬꓲꓼ ꓙꓰ ꓓ ꓟ ꓮꓽ ꓘꓶꓸ ꓪꓽ ꓘꓴ ꓙ ꓡꓯ ꓐꓰ ꓠꓲ ꓢꓯꓼ ꓖꓶ ꓠꓲꓹ ꓫꓵ ꓫꓬ꓿ ꓮ ꓡ ꓖꓳ ꓡꓱ ꓔꓳꓹ ꓜꓳꓽ ꓗꓷ ꓔꓯ ꓦ ꓐ ꓢ ꓟ ꓡꓲ ꓟ ꓟꓶ ꓫꓵ ꓢꓲ ꓠꓲ ꓟꓶ ꓙꓲ ꓠꓽ ꓗꓪ ꓡ ꓛꓲ ꓫꓬ ꓠꓯ꓾ ꓟꓶ ꓙꓲ ꓠꓽ ꓗꓪ ꓡ ꓛꓲ ꓢꓲ ꓠꓲ ꓦ ꓬꓲꓼ ꓠꓬꓲꓸ ꓤꓲ ꓕꓲ ꓟ ꓗꓪ ꓪꓽ ꓘꓴ ꓔ ꓪ ꓡꓰꓳ꓿ ꓪꓽ ꓘꓴ ꓔ ꓪ ꓡꓰ ꓢꓲ ꓖꓳ ꓕꓯ ꓥ ꓟꓲ ꓥ ꓔꓲ ꓟ ꓢꓴ ꓚꓳ ꓡꓰ ꓟ ꓔꓯ ꓪꓽ ꓔꓯ ꓐꓯ ꓟꓸ ꓖꓶ ꓫꓵ꓿ ꓔꓯ ꓡꓰ ꓔꓳꓹ ꓜꓳꓽ ꓪ ꓖꓳ ꓡꓱ ꓐꓰ ꓡꓰ ꓪꓴ-ꓢ ꓠꓬ ꓮꓸ ꓓꓲꓽ ꓙꓵꓽ ꓟ ꓪꓴ-ꓢ ꓚꓱꓹ ꓐ ꓡ ꓟ ꓪꓴ-ꓢ ꓐꓷˍ ꓐꓰ ꓕꓳ ꓡꓱ ꓟꓸ ꓖꓶ ꓓ꓿ ꓟꓶ ꓙꓬ ꓔꓯ ꓡꓰ ꓢ ꓡ ꓟꓶ ꓙꓬ ꓪꓴꓸ ꓡꓰ ꓪꓽ ꓘꓴ ꓠꓬꓹ ꓓ꓿ ꓗꓪ ꓬꓲ ꓓꓳꓻ ꓙꓳ ꓪꓴ-ꓢ ꓡ ꓞꓳ ꓕꓲ ꓣꓳ ꓐꓯ ꓓꓴ ꓥꓳ ꓟꓽ ꓥ꓿ ꓑꓳꓸ ꓒꓯꓼ ꓡꓳ ꓐꓬꓱꓽ ꓟꓽ ꓐꓳ ꓠꓴ ꓟꓷꓽ ꓠꓷꓹ ꓝꓸ ꓢꓴ ꓪꓴ-ꓢ ꓡ ꓞꓳ ꓕꓲ ꓟ ꓠꓴ ꓖꓳ ꓕꓽ ꓕꓱ ꓡꓱ ꓐꓯ ꓡ ꓓꓴꓽ ꓙꓽ ꓟꓶ ꓡꓰ ꓗꓪ ꓛꓲ꓿ ꓮ ꓠ ꓖꓳ ꓕꓯ ꓟ ꓦꓬꓼ ꓠꓬꓲ ꓟ ꓔꓯ ꓟꓸ ꓒ ꓮ ꓒꓴ ꓠꓴ ꓟꓽ ꓔꓬ ꓐꓷˍ ꓠꓬ ꓞꓳ ꓤ ꓫꓵꓽ ꓞꓲ ꓣꓳ ꓟ ꓠꓽ ꓙꓵ ꓫꓵꓽ ꓓꓴꓽ ꓢ ꓐꓷˍ ꓟ ꓠꓴ ꓡꓱ ꓐꓯ ꓡꓳ ꓫꓵꓽ꓿ ꓐꓯ ꓠꓲꓽ ꓫꓸ ꓠꓴ ꓟ ꓣꓳ ꓖꓳ ꓡꓱ ꓫꓵꓽ ꓫꓵꓽ ꓞꓲ ꓣꓳ ꓟ ꓐꓱ ꓶ ꓪꓴ-ꓢ ꓟꓲꓽ ꓙꓬ ꓗꓪ ꓟꓽ ꓥ꓿ ꓜꓲꓽ ꓟꓴꓽ ꓢꓲ ꓠꓲ ꓪꓽ ꓘꓴ ꓙ ꓕꓯ ꓬꓲ ꓪꓽ ꓓꓯ ꓣꓳ ꓟꓽ ꓥ꓿ ꓬꓲ ꓛꓲ ꓔꓶ ꓢꓲ ꓪꓽ ꓘꓴ ꓙ ꓟ ꓗꓪ ꓐꓰ ꓣꓳ ꓓꓯ ꓪꓴ-ꓢ ꓠꓲ ꓞꓳ ꓫꓵꓽ ꓓꓯ ꓕꓱ ꓡꓱ ꓚꓱꓹ ꓟꓶˍ ꓟ ꓢꓯꓼ ꓟꓬ ꓝꓸ ꓟꓶ ꓡꓰ ꓓꓴ ꓪꓴ-ꓢ ꓐꓯ ꓘꓶꓽ ꓗꓪ ꓗꓹ ꓘꓹ ꓙꓳˍ ꓓꓯ ꓟꓽ ꓥ꓿ ꓮ ꓠꓱ ꓗꓪ ꓟ ꓪ ꓔꓲ ꓟ ꓯ-ꓢꓲ-ꓕꓱ ꓖꓳ ꓡꓱ ꓔꓲ ꓥꓳ ꓓꓯ ꓬꓲ ꓪꓽ ꓬꓲ-ꓢꓷ-ꓡꓰ ꓡ ꓞꓳ ꓐꓱ ꓶ ꓫꓵꓻˍ ꓟ ꓗꓪ ꓐꓰ ꓚꓱꓹ ꓟꓶ ꓠꓹ ꓟ ꓬꓲ ꓚꓲ ꓛꓬ ꓪꓴ-ꓢ ꓓꓯ ꓶꓼ ꓓꓰꓽ ꓪꓽ ꓘꓴˍ ꓤ ꓓꓴ ꓚꓴ ꓢꓲ ꓪꓽ ꓘꓴˍ ꓐꓰ ꓠꓲ ꓕꓱ ꓡꓱ ꓐꓳ ꓦ ꓟꓽ ꓥ꓿ ꓬꓲ ꓚꓲ ꓛꓬ ꓞꓳ ꓫꓵꓽ ꓐꓱ ꓶ ꓕꓱ ꓡꓱ ꓬꓲ ꓛꓲ ꓔꓶ ꓢꓲ ꓠꓲ ꓜꓲꓽ ꓟꓴꓽ ꓢꓲ ꓪꓴ-ꓢ ꓓꓯ ꓪꓽ ꓘꓴˍ ꓟ ꓗꓪ ꓐꓰ ꓬꓲ-ꓢꓷ-ꓡꓰ ꓡ ꓞꓳ ꓮꓽ ꓙꓵ ꓢꓴ ꓠꓬꓲ ꓫꓵꓻˍ ꓟ ꓗꓪ ꓐꓰ ꓡꓲ ꓙꓰˍ ꓥꓳ ꓓꓯ ꓟꓽ ꓥ꓿ ꓖꓳ ꓟ ꓡꓰ ꓐꓰ ꓟꓲ ꓟꓲ ꓟꓽ ꓥ ꓣꓳ ꓕꓲ ꓟꓵ ꓡꓲ ꓕꓲ ꓟꓵ ꓗꓪ ꓛꓲˍ ꓓꓯ ꓙꓳ ꓞꓳ ꓫꓵꓽ ꓐꓱ ꓶ ꓶꓼ ꓓꓰꓽ ꓪꓽ ꓘꓴ ꓙ ꓟ꓾ ꓗꓴꓷꓼ ꓐꓱ ꓶ ꓶꓼ ꓓꓰꓽ ꓪꓽ ꓘꓴ ꓙ ꓟ꓾ ꓪꓴ-ꓢ ꓔꓱꓹ ꓛꓱꓼ ꓗꓪ ꓔꓱꓹ ꓡꓰ ꓕꓶꓻ ꓕꓶꓻ ꓔꓬ ꓢꓲ ꓠꓲ ꓶꓼ ꓓꓰꓽ ꓪꓽ ꓘꓴ ꓙ ꓟ ꓠꓬ ꓮꓽ ꓘꓶꓸ ꓐꓰ ꓮꓽ ꓘꓶꓸ ꓔꓱꓹ ꓡꓰ ꓣꓱꓽ ꓚꓲ ꓟ ꓔꓲ ꓫꓵꓽ ꓐꓷˍ ꓐꓰ ꓠꓲ ꓖꓳ ꓕ ꓞꓯꓼ ꓐꓱ ꓡꓰ ꓙꓽ ꓟꓶ ꓛꓲ ꓡꓳ ꓫꓵꓽ꓿ ꓟ ꓑꓶꓸ ꓓꓴ ꓣꓳ ꓕꓲ ꓘꓶꓸ ꓶꓼ ꓓꓰꓽ ꓪꓽ ꓘꓴ ꓠꓴ ꓟ ꓠꓬ ꓳ ꓥ ꓥ ꓢꓶ ꓟꓽ ꓥ ꓥ ꓢꓶ ꓓꓽ ꓔꓳꓹ ꓡ ꓥ ꓢꓶ ꓕꓱ ꓡꓱ ꓕꓲ ꓘꓶꓸ ꓓꓴꓽ ꓙꓽ ꓗꓴ ꓔ ꓕꓱ ꓟ ꓠꓬ ꓔ ꓠꓴ ꓬꓰ ꓐꓯ ꓠꓴ ꓟ ꓓꓴꓽ ꓙꓽ ꓟꓬꓽ ꓟ ꓣꓳ ꓕꓱ ꓟ ꓔꓯ ꓟꓽ ꓥ ꓣꓱꓽ ꓟ ꓬꓯꓼ ꓪꓴ-ꓢ ꓟꓲꓽ ꓙꓬ ꓗꓪ ꓓꓴꓽ ꓙꓽ ꓟꓬꓽ ꓟ ꓣꓳ ꓮꓽ ꓙꓵ ꓟꓽ ꓥ ꓡꓳ ꓶ ꓡ ꓢꓲ ꓠꓬꓲ ꓪꓴ-ꓢ ꓔꓯ ꓕꓱ ꓡꓱ ꓦ ꓡꓱ ꓐꓳ ꓡꓯ ꓐꓰ ꓠꓲ ꓕꓱ ꓡꓱ ꓢꓯꓼ ꓖꓶ ꓠꓲꓹ ꓫꓵ꓿ ꓮ ꓑꓶꓸ ꓓꓴ ꓠꓲ ꓣꓳ ꓟꓲ ꓟꓲ ꓟꓽ ꓥ ꓕꓯ ꓗꓴꓷꓼ ꓗꓪ ꓡꓱ ꓟꓲ ꓗꓴꓷꓼ ꓗꓪ ꓣꓳ ꓮꓽ ꓘꓶꓸ ꓪꓽ ꓘꓴ ꓙ ꓠ ꓔ ꓟ ꓪꓽ ꓘꓴ ꓙ ꓓꓴ ꓠꓹ ꓐ ꓕꓲ ꓕꓲ ꓫꓵꓽ ꓟ ꓠꓬ ꓡꓱ ꓫꓵꓽ ꓪꓽ ꓘꓴ ꓙ ꓠ ꓔ ꓐꓯ ꓕꓽ ꓮ ꓠꓴ ꓡꓱ ꓟꓴꓽ ꓗꓪ ꓪꓽ ꓘꓴ ꓙ ꓖꓶ ꓕꓱ ꓟ ꓕꓱ ꓡꓱ ꓟꓳꓸ ꓡ ꓟ ꓥ꓿ ꓣꓳ ꓥ ꓟꓲ ꓪꓽ ꓘꓴ ꓙ ꓓꓴ ꓬꓰ ꓡꓯ꓿ ꓠꓹ ꓐ ꓕꓲ ꓕꓲ ꓫꓵꓽ ꓟ ꓠꓬ ꓡꓴꓽ ꓟꓬꓽ ꓤ ꓣꓳ ꓕꓯ ꓟ ꓠꓽ ꓕꓲ ꓫꓵꓽ ꓥꓳ ꓫꓱꓹ ꓫꓱꓹ ꓔ ꓐꓰ ꓠꓲ ꓐꓰ ꓠꓲ ꓫꓱꓹ ꓫꓬ ꓠꓯ ꓟꓽ ꓥ꓿ ꓣꓳ ꓦ ꓗꓪ ꓟ ꓫꓵꓻ ꓞꓽ ꓢꓴ ꓮꓽ ꓟꓬꓹ ꓓꓻ ꓡꓴꓽ ꓟꓬꓽ ꓟꓴꓽ ꓗꓪ ꓡꓰ ꓮ ꓟꓶ ꓕꓯ ꓟꓴꓽ ꓗꓪ ꓡꓰ ꓮꓽ ꓘꓶꓸ ꓓꓻ ꓣꓳ ꓠꓶꓽ ꓛꓳꓽ ꓕꓲ ꓛꓳꓽ ꓗꓪ ꓣꓳ ꓒ ꓕꓲ ꓗꓪ ꓣꓳ ꓡꓳ ꓒꓱ ꓗꓪ ꓖꓳ ꓟ ꓐꓱ ꓣꓳ ꓪꓴ-ꓢ ꓟꓲꓽ ꓙꓬ ꓗꓪ ꓬꓲ ꓛꓲ ꓓꓴ ꓢꓴ ꓪꓽ ꓘꓴ ꓙ ꓡꓯ ꓐꓰ ꓢꓯꓼ ꓖꓶ ꓠꓲꓹ ꓫꓵ ꓟꓽ ꓥ꓿ ꓮ ꓟꓶ ꓕꓲ ꓫꓵꓽ ꓠꓬ ꓦ ꓗꓪ ꓫꓸ ꓢꓴ ꓪꓴꓸ ꓠꓬꓲ ꓕꓯ ꓟ ꓢꓲ ꓬꓰ ꓡꓰ ꓔꓴ ꓐꓰ ꓬꓲ ꓪꓽ ꓐꓱ ꓣꓳ ꓪꓽ ꓘꓴ ꓙ ꓡ ꓓꓳ ꓫꓵ꓿ ꓦ ꓗꓪ ꓫꓸ ꓔ ꓐꓯ ꓓꓽ ꓪꓴ-ꓢ ꓐꓯ ꓘꓶ ꓶ ꓓꓳ ꓫꓵ ꓓꓳ ꓟꓽ ꓑ ꓙꓽ ꓬꓲꓻ ꓙꓬ ꓟꓽ ꓓꓳ ꓪ ꓦ ꓗꓪ ꓢꓯꓼ ꓐꓽ ꓦ ꓗꓪ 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 ꓬꓲ ꓚꓴ ꓗ ꓔꓳ ꓡꓱ ꓗꓷ ꓬꓰ ꓥꓳ ꓔꓯ ꓟꓽ ꓥ꓿ ꓕꓱ ꓟ ꓐꓱ ꓣꓳ ꓪꓽ ꓘꓶꓸ ꓪꓽ ꓘꓴ ꓙ ꓡꓯ ꓪꓴ-ꓢ ꓔꓯ ꓢꓯꓼ ꓪꓽ ꓓꓰꓽ ꓢꓷ ꓐꓰ ꓠꓲ ꓐꓯ ꓠꓲꓹ ꓫꓵ꓿ ꓮ ꓟꓶ ꓕꓲ ꓫꓵꓽ ꓠꓬ ꓦ ꓗꓪ ꓟ ꓟꓬ ꓔꓶ ꓢꓴ ꓦ ꓗꓪ ꓟ ꓛꓵꓽ ꓫꓳꓸ ꓢꓴ ꓠꓸ ꓑꓳ ꓢꓴ ꓮꓽ ꓟꓬꓹ ꓓꓳ ꓫꓵ꓿ ꓡꓱ ꓟꓬꓱꓽ ꓗꓪ ꓡ ꓘꓶꓸ ꓓ ꓣꓳ ꓔꓯ ꓗꓪ ꓕꓯ ꓟꓬꓱꓽ ꓗꓪ ꓡ ꓘꓶꓸ ꓓ ꓕꓱ ꓟ ꓐꓱ ꓥ ꓟꓲ ꓣꓳ ꓟꓽ ꓥ ꓒ ꓢꓲ ꓠꓯ ꓣꓳ ꓕꓲ ꓟ ꓓꓴ ꓬꓲ ꓙꓲ ꓙ ꓓ ꓟꓽ ꓥ ꓔꓯ ꓡꓰ ꓶꓼ ꓓꓰꓽ ꓪꓽ ꓘꓴ ꓟ ꓗꓪ ꓢꓯꓼ ꓞꓳ ꓡ ꓢꓲ ꓠꓬꓲ ꓡꓲꓽ ꓫꓵ ꓪ ꓡꓰ ꓡꓲ ꓢꓯꓼ ꓖꓶ ꓠꓲꓹ ꓫꓵ꓿ ꓮ ꓟꓶ ꓕꓲ ꓫꓵꓽ ꓟ ꓠꓬ ꓦ ꓗꓪ ꓟ ꓫꓸ ꓙꓵ ꓟꓶ ꓙꓵ ꓔꓳꓹ ꓜꓳꓽ ꓔꓬ ꓢ ꓘꓶꓸ ꓓ ꓑ ꓟ ꓡꓳ ꓠꓯꓸ ꓢꓳ ꓓꓳ ꓪꓴꓸ ꓠꓬꓲ ꓔꓯ ꓟ ꓠꓬꓲ ꓤꓯ ꓛꓲ ꓘꓹ ꓬꓰ ꓓ ꓐꓳ ꓑ ꓢꓲ ꓗꓬꓴ ꓫꓵ ꓕꓱ ꓟ ꓐꓱ ꓥ ꓟꓲ ꓣꓳ ꓮꓽ ꓘꓶꓸ ꓪꓽ ꓘꓴ ꓙ ꓡꓯ ꓟꓽ ꓥ꓿ ꓦ ꓗꓪ ꓟ ꓫꓸ ꓙꓵ ꓟꓶ ꓙꓲˍ ꓟ ꓬꓲ ꓪꓽ ꓕꓱ ꓡꓱ ꓔꓳꓹ ꓜꓳꓽˍ ꓟ ꓣꓳ ꓕꓯ ꓗꓴꓷꓼ ꓗꓪ ꓥ ꓟꓲ ꓮꓽ ꓘꓶꓸ ꓙꓳˍ꓿ ꓕꓱ ꓟ ꓐꓱ ꓣꓳ ꓶꓼ ꓓꓰꓽ ꓪꓽ ꓘꓴ ꓙˍ ꓟ ꓗꓪ ꓐꓰ ꓞꓳ ꓫꓵꓽ ꓮꓽ ꓙꓵ ꓡꓲ ꓙꓰ ꓠꓹ ꓟ ꓠꓴ ꓮ ꓐꓲ ꓥꓪ ꓔꓯ ꓪꓴ-ꓢ ꓠꓲ ꓢꓲ ꓚꓰ ꓦꓴ ꓫꓬ꓿ ꓦ-ꓡꓱ-ꓡꓴ-ꓬ꓿ ꓮ ꓟꓶ ꓕꓲ ꓫꓵꓽ ꓠꓬ ꓦ ꓗꓪ ꓟ ꓢ-ꓓꓯ ꓠꓲ ꓞꓳꓹ ꓦ ꓢꓴ꓾ ꓢ-ꓓꓯ ꓠꓲ ꓕꓱ ꓡꓱ ꓡꓴꓽ ꓦ ꓢꓴ꓾ ꓣꓱꓽ ꓡꓱ ꓟꓬꓱꓽ ꓟꓴꓽ ꓗꓪ ꓡ ꓘꓶꓸ ꓓꓳ ꓫꓵꓽ꓾ ꓕꓯ ꓟꓴꓽ ꓗꓪ ꓡ ꓘꓶꓸ ꓓꓳ ꓫꓵꓽ꓾ ꓢ-ꓓꓯ ꓠꓲ ꓕꓱ ꓡꓱ ꓞꓳꓹ ꓕꓲ ꓪꓽ ꓡꓰ ꓢꓲ ꓬꓲ ꓓꓯ ꓣꓱꓽ ꓠꓲ ꓮ ꓠꓬ ꓟꓸ ꓑꓱ ꓡꓱ ꓙꓲꓽ ꓡꓰ ꓟꓽ ꓔ ꓟꓽ ꓥ꓿ ꓮ ꓠꓬ ꓐꓯ ꓐꓯ ꓡꓰ ꓠꓲ ꓠꓸ ꓑꓳ ꓟ ꓔ ꓡꓰ ꓟꓽ ꓔ ꓠꓲ ꓓꓵꓽ ꓫꓵꓽ ꓟ ꓔꓯ ꓠꓬ ꓞꓳꓹ ꓦꓴ ꓫꓬ ꓟ꓿ ꓟ ꓑꓶꓸ ꓓꓴ ꓣꓱꓽ ꓕꓱ ꓡꓱ ꓫꓵꓽ ꓐꓱ ꓥ ꓟꓬꓽ ꓥ꓿ ꓮꓽ ꓘꓶꓸ ꓶꓼ ꓓꓰꓽ ꓪꓽ ꓘꓴ ꓙ ꓡꓯ ꓟꓲ ꓟꓲ ꓡꓴꓽ ꓟꓵꓽ ꓗꓴꓷꓼ ꓐꓱ ꓥ ꓟꓬꓽ ꓟꓽ ꓥ꓿ ꓕꓽ ꓠꓲꓹ ꓜꓳ ꓡꓯ ꓪꓽ ꓜꓲ ꓢꓲ ꓠꓲꓹ ꓟ ꓫꓵ ꓢꓲ ꓠꓲ ꓣꓳ ꓟꓽ ꓥ꓿ ꓶꓼ ꓓꓰꓽ ꓪꓽ ꓘꓴ ꓙ ꓡꓯ ꓐꓰ ꓠꓲ ꓢꓯꓼ ꓖꓶ ꓠꓲꓹ ꓫꓵ꓿ ꓕꓲ ꓐꓱ ꓟ ꓠꓬ ꓮꓽ ꓘꓶꓸ ꓠꓲꓹ ꓜꓳ ꓔꓬ ꓫꓵ꓿ ꓮ ꓟꓶ ꓥꓶ ꓟ ꓪ ꓔꓲ ꓟ ꓓꓰ ꓠꓲ ꓞꓹ ꓫꓵ ꓝꓲ ꓐꓰ ꓠꓲ ꓬꓲ ꓪꓴ-ꓢ ꓬꓲ ꓤ ꓬꓲ ꓠꓴ ꓠꓽ ꓪꓴꓸ ꓡꓰ ꓙꓱꓽ ꓟꓽ ꓓ ꓟ꓿ ꓪꓴ-ꓢ ꓠꓴ ꓠꓲꓹ ꓗꓪ ꓐꓰ ꓪꓴ-ꓢ ꓠꓴ ꓠꓲꓹ ꓗꓪ ꓐꓰ ꓓꓰꓽ ꓟꓽ ꓥ꓿ ꓶꓻ ꓕꓲ ꓪꓽ ꓘꓴ ꓙ ꓡꓰ ꓐꓰ ꓠꓴ ꓕꓱ ꓡꓱ ꓢꓯꓼ ꓖꓶ ꓠꓲꓹ ꓫꓵ ꓫꓵ꓿ ꓪꓴꓸ ꓟ ꓑꓶꓸ ꓓꓴ ꓠꓲ ꓣꓳ ꓡꓳꓽ ꓟꓬꓱꓽ ꓠꓴ ꓗꓪ ꓔꓶ ꓧꓶꓸ ꓧꓶꓸ ꓔꓬ ꓠꓴ ꓟ ꓠꓬ ꓥꓪ ꓚꓲ ꓛꓬ ꓠꓬ ꓮ ꓡꓲ ꓓꓴꓽ ꓙꓽ ꓐꓯ ꓕꓽ ꓪꓴ-ꓢ ꓠꓲ ꓣꓳ ꓠꓯꓸꓼ ꓗꓪ ꓦ ꓗꓪ ꓕꓲ ꓡ ꓓꓴ꓾ ꓦ ꓗꓪ ꓪꓴꓽ ꓡ ꓓꓴ꓾ ꓦ ꓗꓪ ꓣꓴ ꓓꓲ ꓡ ꓠꓽ ꓟ ꓪꓴ-ꓢ ꓠꓲ ꓔꓯ ꓡꓰ ꓡꓳꓽ ꓟꓬꓱꓽ ꓟꓵꓽ ꓗꓪ ꓔꓬ ꓝꓲ ꓫꓵꓽ ꓐꓰ ꓠꓲ ꓜꓽ ꓜꓴ ꓫꓵꓽ꓿ ꓮ ꓡꓲ ꓥ ꓐꓯ ꓔ ꓮ ꓑ ꓐꓯ ꓐꓳ ꓢꓯꓼ ꓟ ꓑ ꓙꓳ ꓟ ꓥ꓾ ꓮ ꓑ ꓐꓯ ꓡ ꓛꓴ ꓢꓯꓼ ꓟ ꓑ ꓙꓳ꓾ ꓮ ꓑ ꓐꓯ ꓐꓬꓱ ꓢꓯꓼ ꓟ ꓑ ꓙꓳ ꓕꓽ ꓐꓹ ꓐ ꓪꓴ-ꓢ ꓬꓲꓻ ꓙ ꓡꓯ꓾ ꓢꓲ ꓒꓽ ꓪꓴ-ꓢ ꓚꓱꓹ ꓙ ꓡꓯ ꓐꓰ ꓠꓲ ꓟꓳꓼ ꓡꓳ ꓢ ꓘꓴ ꓬꓲ ꓔꓯ ꓡꓰ ꓕꓲ ꓗꓳꓸ ꓓꓵ ꓕꓲ ꓠꓲꓹ ꓟ ꓪꓴ-ꓢ ꓔꓯ ꓡꓲꓽ ꓙꓱ ꓢꓲ ꓪꓽ ꓘꓴ ꓠꓹ ꓓꓳ ꓫꓵꓽ꓿ ꓮ ꓕꓽ ꓪꓽ ꓟ ꓡ ꓘꓶꓸ ꓘꓴ ꓗꓴꓸ ꓡ ꓐ ꓖꓳ ꓡꓱ ꓔꓳꓹ ꓜꓳꓽ ꓡ ꓕꓽ ꓖꓳ ꓡꓱ ꓟꓽ ꓔꓳꓹ ꓜꓳꓽ ꓡ꓿ ꓜꓽ ꓢ ꓠꓲ ꓔꓬ ꓢ ꓠꓲ ꓓꓳꓽ ꓢ ꓠꓲ ꓪꓴꓸ ꓡꓰ ꓔꓬ ꓕꓽ ꓬꓲꓼ ꓪꓽ ꓘꓴ ꓠꓽ ꓡꓰ ꓟꓲ ꓡꓰ ꓗꓴ ꓡꓯ꓿ ꓦ ꓗꓪ ꓢꓯꓼ ꓐꓽ ꓡꓰ ꓗꓴ ꓓꓳ ꓫꓵꓽ꓿ ꓮ ꓐꓳ ꓓꓴ ꓣꓱꓽ ꓟꓲ ꓟꓲ ꓡꓱꓽ ꓣꓱꓽ ꓗꓪ ꓫꓸ ꓙꓵ ꓟꓶ ꓙꓵ ꓔꓳꓹ ꓜꓳꓽ ꓠꓴ ꓟ ꓠꓬ ꓟꓽ ꓥ꓿ ꓣꓱꓽ ꓐꓱ ꓦ ꓗꓪ ꓪꓴ-ꓢ ꓠꓲ ꓪꓴꓽ ꓡ ꓟꓴ ꓡ ꓔꓳꓹ ꓜꓳꓽ ꓚꓳ ꓫꓬꓼ ꓐ꓿ ꓦ ꓗꓪ ꓪ ꓜꓲ ꓢꓲ ꓣꓳ ꓓꓲ ꓡ ꓓꓴ꓾ ꓦ ꓗꓪ ꓲ-ꓕ-ꓟꓷ-ꓢꓲ ꓪꓴ-ꓢ ꓐꓰ ꓠꓶꓽ ꓡ ꓠꓹ ꓟ ꓕꓲ ꓡ ꓠꓹ ꓟ ꓔꓳ ꓡꓱ ꓫꓵꓽ ꓔꓳꓹ ꓜꓳꓽ ꓚꓱꓹ ꓫꓬꓼ ꓐꓷˍ ꓐꓰ ꓠꓲ ꓔꓲ ꓡꓰ ꓚꓲ ꓛꓬ ꓠꓬꓲ ꓪꓴꓸ ꓡꓰ ꓜꓽ ꓜꓴ ꓫꓬꓼ ꓠꓯ ꓟꓽ ꓥ꓿ ꓪꓴꓸ ꓟ ꓑꓶꓸ ꓓꓴ ꓣꓳ ꓡꓴꓽ ꓟꓬꓱꓽ ꓗꓴꓷꓼ ꓐꓱ ꓮꓽ ꓘꓶꓸ ꓟꓽ ꓥ꓿ ꓪꓴꓽ ꓔ ꓕ ꓢꓲ ꓠꓲ ꓣꓳ ꓶꓼ ꓓꓰꓽ ꓪꓽ ꓘꓴ ꓙ ꓡꓯ ꓐꓰ ꓠꓲ ꓔꓲ ꓡꓰ ꓢꓯꓼ ꓖꓶ ꓠꓲꓹ ꓫꓵ ꓕꓽ ꓠꓲꓹ ꓜꓳ ꓡꓯ꓿ ꓣꓱꓽ ꓠꓯꓸꓼ ꓗꓪ ꓟꓽ ꓥ꓾ ꓠꓴ ꓠꓲꓹ ꓟꓽ ꓙꓳ ꓐꓯ ꓥ ꓟꓲ ꓠꓴ ꓠꓲꓹ ꓠꓬ ꓪꓴ-ꓢ ꓓꓰꓽ ꓖꓶ ꓐ ꓡ ꓟꓽ ꓥ꓿ ꓢꓲꓽ ꓫꓬ ꓟ ꓦ ꓠꓴ ꓠꓲꓹ ꓮꓽ ꓘꓶꓸ ꓖꓴ ꓐ ꓡ꓿ ꓣꓱꓽ ꓕꓲ ꓘꓶꓸ ꓘꓶꓸ ꓠꓬ ꓣꓱꓽ ꓞꓳ ꓤ ꓔꓯ ꓠꓲꓹ ꓠꓴ ꓟꓽ ꓐ ꓡ꓿ ꓠꓴ ꓠꓴ ꓟ ꓠꓬ ꓣꓱꓽ ꓞꓳ ꓤ ꓠꓴ ꓠꓲꓹ ꓐꓯ ꓠꓴ ꓔꓯ ꓡꓰ ꓮꓽ ꓗꓸ ꓔ ꓙꓳ ꓫꓬ ꓠꓯ ꓡꓲ ꓟꓲ ꓪꓴꓸ ꓡꓳ ꓙꓳ ꓫꓵꓽ꓿ ꓖꓳ ꓡꓱ ꓐꓰ ꓡꓰ ꓣꓱꓽ ꓔꓯ ꓢꓲꓽ ꓫꓬ ꓟ ꓦ ꓠꓲ ꓖꓴ ꓪꓴꓻ ꓡ ꓠꓴ ꓠꓴ ꓠꓲꓹ ꓐꓯ ꓠꓴ ꓟ ꓠꓬ ꓞꓳ ꓫꓵꓽ ꓒꓯꓼ ꓠꓲꓹ ꓟꓽ ꓫꓵ ꓣꓳ꓿ ꓮ ꓐꓹ ꓣꓱꓽ ꓟꓲꓽ ꓙꓬ ꓗꓪ ꓮ ꓡꓲ ꓫꓵꓽ ꓔꓳꓹ ꓜꓳꓽ ꓡ ꓐꓰ ꓡꓱ ꓣꓱꓽ ꓪꓴ-ꓢ ꓠꓴ ꓠꓲꓹ ꓟ ꓠꓬ ꓔꓯ ꓡꓰ ꓠꓴ ꓐ ꓡꓳ ꓫꓵꓽ꓿ ꓕꓯ ꓟ ꓠꓬ ꓠꓴ ꓐꓰ ꓥꓪ ꓠꓯꓸꓼ ꓗꓪ ꓮꓽ ꓘꓶꓸ ꓣꓱꓽ ꓚꓬꓹ ꓟꓽ ꓥ꓿ ꓔꓯ ꓡꓱ ꓫꓵꓽ ꓙꓳ ꓐ ꓡ ꓠꓴ ꓟ ꓠꓬ ꓢꓲꓽ ꓫꓬ ꓟ ꓦ ꓠꓯꓸꓼ ꓗꓪ ꓙꓳ ꓓꓱꓼ ꓓꓳ ꓡ ꓟ ꓢꓶꓹ ꓢꓶ ꓐꓯ ꓠꓴ ꓟ ꓣꓱꓽ ꓬꓲ ꓗꓸ ꓚꓵ ꓟ ꓪꓴꓸ ꓡꓰ ꓢꓷꓸ ꓪ ꓓꓳ ꓫꓵꓽ꓿ ꓟ ꓑꓶꓸ ꓓꓴ ꓠꓬꓲ ꓟꓽ ꓥ ꓟꓲ ꓟꓲ ꓣꓱꓽ ꓔꓯ ꓗꓪ ꓟꓳꓼ ꓡꓳ ꓙꓲꓽ ꓗꓪ ꓔ ꓡ ꓢꓴ ꓬꓲꓼ ꓤ ꓠꓬꓲ ꓤ ꓐꓴ ꓮ ꓡꓲ ꓕꓲ ꓣꓳ ꓥ ꓘꓶꓽ ꓣꓳ ꓗꓴꓷꓼ ꓐꓯ ꓠꓴ ꓟ ꓠꓬ ꓮ ꓕꓯꓽ ꓟꓶ ꓕꓯ ꓓꓯ ꓔꓯ ꓡꓰ ꓗꓹ ꓛꓲ ꓛꓲ ꓗꓷ ꓡ ꓮ ꓡꓲ ꓟ ꓡꓰ ꓐꓯ ꓟꓽ ꓐ ꓡ ꓟꓽ ꓥ꓿ ꓢ ꓖꓶ ꓡꓲ ꓘꓳꓼ ꓥꓪ ꓘꓳꓼ ꓠꓴ ꓮ ꓡꓲ ꓠꓴ ꓓꓯ ꓪꓴ-ꓢ ꓠꓬ ꓮ ꓡꓲ ꓗꓪ ꓝꓲ ꓩꓴ ꓡ ꓡꓰ ꓟꓽ ꓢꓷ꓾ ꓮ ꓡꓲ ꓗꓪ ꓔꓬ ꓪ ꓡꓰ ꓟꓽ ꓢꓷ꓾ ꓮ ꓡꓲ ꓫꓵꓽ ꓜꓶꓻ ꓦꓬꓼ ꓠꓬꓲ ꓮ ꓡꓲ ꓫꓵꓽ ꓫꓵꓽ ꓪꓴꓽ ꓣꓱꓽ ꓔꓳꓹ ꓜꓳꓽ ꓡ ꓗꓴ ꓡꓰ ꓣꓳ ꓟꓽ ꓢꓷ꓿ ꓖꓳ ꓡꓱ ꓐꓰ ꓡꓰ ꓣꓳ ꓙꓳ ꓟꓽ ꓛꓵ꓿ ꓦ-ꓡꓱ-ꓡꓴ-ꓬ꓿ ꓮ ꓡꓲ ꓫꓵꓽ ꓔꓳꓹ ꓜꓳꓽ ꓡ ꓗꓴ ꓐꓯ ꓥ ꓟꓲ ꓣꓳ ꓪꓴ-ꓢ ꓔꓯ ꓪꓽ ꓘꓴ ꓡꓯ꓾ ꓪꓴ-ꓢ ꓔꓯ ꓮꓽ ꓢꓳ ꓐꓯ ꓪ ꓡꓰ ꓟꓽ ꓥ꓿ ꓠꓹ ꓐ ꓕꓲ ꓬꓲ ꓕꓲ ꓟꓽ ꓐꓯ ꓪ ꓡꓰ ꓙꓵꓻ ꓠꓲꓹ ꓬꓲ ꓔꓯ ꓙꓵꓻ ꓡꓯ꓿ ꓬꓲ ꓔꓯ ꓙꓵꓻ ꓐꓯ ꓠꓴ ꓡ ꓢꓴ ꓐ ꓪꓴ-ꓢ ꓐꓯ ꓘꓶ ꓟ ꓑ ꓙꓽ ꓡ ꓢꓲ ꓣꓳ ꓠꓯꓸꓼ ꓗꓪ ꓙꓵꓻ ꓠꓲꓹ ꓟ ꓕꓱ ꓡꓱ ꓒꓬꓱꓼ ꓡꓳ ꓫꓬ ꓐ꓿ ꓪꓴ-ꓢ ꓐꓯ ꓘꓶ ꓐꓯ ꓠꓴ ꓟ ꓖꓳ-ꓢꓲ-ꓑꓯ ꓟꓯ-ꓢꓷ-ꓫꓵ ꓐꓯ ꓠꓴ ꓟ ꓔꓯ ꓟ ꓣꓳ ꓠꓯꓸꓼ ꓗꓪ ꓑ ꓙꓽ ꓡ ꓢꓲ ꓣꓳ ꓠꓯꓸꓼ ꓗꓪ ꓪꓴ-ꓢ ꓔꓯ ꓙꓵꓻ ꓐꓯ ꓠꓴ ꓟ ꓐꓲ-ꓡꓲ ꓐꓯ ꓠꓴ ꓟ ꓟ ꓒꓬꓱꓼ ꓡꓳ ꓬꓰ ꓐ ꓟ ꓑꓳ ꓓꓴ ꓠꓲ ꓔꓲ ꓡꓰ ꓙꓵꓻ ꓡꓯ ꓐꓰ ꓠꓲ ꓢꓯꓼ ꓖꓶ ꓠꓲ ꓫꓬ ꓟꓶ ꓔꓲ ꓘꓶ ꓠꓬ ꓪꓴ-ꓢ ꓔꓯ ꓙꓳ ꓒꓴ ꓟ ꓗꓪ ꓟ ꓥ ꓢꓯꓼ ꓕꓽ ꓐ ꓡꓰ ꓝꓲ ꓡꓯ꓿ ꓪꓴ-ꓢ ꓔꓯ ꓙꓳ ꓒꓴ ꓙꓳ ꓒꓴ ꓐꓯ ꓢꓲ ꓠꓲ ꓣꓳ ꓟꓷꓽ ꓠꓷꓹ ꓟ ꓦ ꓕꓱ ꓙꓽ ꓠꓴ ꓟ ꓣꓳ ꓕꓱ ꓓꓴ ꓟ ꓥ ꓟ ꓥ꓿ ꓔꓯ ꓟ ꓪꓴ-ꓢ ꓠꓲꓹ ꓒꓴ ꓐꓷ꓾ ꓔꓯ ꓟ ꓪꓴ-ꓢ ꓟꓽ ꓠꓲꓹ ꓒꓴ ꓐꓷ꓿ ꓥ ꓔꓱ ꓡꓱ ꓫꓵꓽ ꓫꓸ ꓕꓱ ꓗꓷ ꓠꓴ ꓟ ꓠꓬ ꓢꓲꓽ ꓫꓬ ꓟ ꓦ ꓠꓲꓹ ꓟ ꓫꓸ ꓡꓰ ꓓꓴ ꓠ ꓔ ꓐꓷ ꓣꓳ ꓮꓽ ꓚꓵ ꓐꓰ ꓪꓴ-ꓢ ꓐꓯ ꓘꓶ ꓓꓯ ꓟ ꓥ ꓢꓴ ꓢꓲ ꓠꓲ ꓢꓲ ꓡꓯ ꓒꓯꓼ ꓡꓯ ꓐꓰ ꓠꓲ ꓕꓱ ꓡꓱ ꓢꓯꓼ ꓖꓶ ꓠꓲꓹ ꓫꓵ ꓟ ꓥ꓿ ꓮ ꓟꓶ ꓕꓲ ꓘꓶꓽ ꓢꓯꓼ ꓖꓶ ꓠꓲꓹ ꓫꓵ ꓟ ꓔꓯ ꓗꓪ ꓣꓳ ꓬꓲ ꓕꓲ ꓟꓽ ꓗꓪ ꓐꓯ ꓟ ꓡꓰ ꓐꓰ ꓙ ꓣꓳ ꓟ ꓠꓲꓹ ꓟ ꓗꓪ ꓥꓪ ꓠꓯꓸꓼ ꓗꓪ ꓡꓰ ꓚꓵ ꓚꓵ ꓙ ꓣꓳ ꓟ ꓙꓳ ꓥ ꓢꓶꓽ ꓐꓰ ꓠꓲ ꓣꓳ ꓧꓪ ꓠꓬꓲ ꓡꓯ ꓟ ꓥ꓿ ꓣꓳ ꓕꓱ ꓡꓱ ꓟꓲ ꓠꓬꓲ ꓡꓯ ꓕꓲ ꓠꓬꓲ ꓢ ꓫꓵꓽ ꓟ ꓣꓳ ꓠꓯꓸꓼ ꓗꓪ ꓙꓳ ꓐꓯ ꓠꓬ ꓪꓴ-ꓢ ꓟꓲ ꓓꓳꓽ ꓓꓳ ꓡ ꓓꓴ ꓪꓴ-ꓢ ꓠꓬ ꓣꓳ ꓟꓽ ꓓꓴꓽ ꓙꓽ ꓔ ꓟ ꓗꓪ ꓣꓳ ꓔꓯ ꓛꓵꓽ ꓔꓴ ꓡ ꓓꓴ ꓥꓳ ꓟ ꓥ꓿ ꓑꓳꓸ ꓓꓴ ꓣꓳ ꓕꓱ ꓡꓱ ꓢꓯꓼ ꓕꓴ ꓡꓯ ꓐꓰ ꓠꓲ ꓟ ꓥ꓿ ꓕꓱ ꓡꓱ ꓢꓯꓼ ꓖꓶ ꓠꓲꓹ ꓫꓵ ꓟꓲ ꓟꓲ ꓣꓳ ꓪꓴ-ꓢ ꓔꓯ ꓙꓵꓻ ꓐꓯ ꓕꓽ ꓙꓵꓻ ꓠꓴ ꓟ ꓕꓲ ꓖꓶ ꓟꓽ ꓡꓳꓹ ꓫꓬ ꓐ ꓢꓳ ꓐꓯ ꓠꓴ ꓟ ꓡꓯ ꓟ ꓥ꓿ ꓣꓳ ꓠꓴ ꓠꓲꓹ ꓟ ꓡꓰ ꓣꓳ ꓬꓰ ꓢꓲ ꓜꓲꓽ ꓘꓴ ꓠꓲꓹ ꓟ ꓡꓰ ꓣꓳ ꓬꓰ ꓢꓲ ꓮ ꓐ ꓢꓴ ꓔꓯ ꓖꓼ ꓖꓶ ꓠꓲꓹ ꓟ ꓡꓰ ꓣꓳ ꓬꓰ ꓢꓲ ꓕꓱ ꓟ ꓮꓽ ꓙꓵ ꓖꓶ ꓐ ꓡ ꓢꓴ ꓠꓬ ꓟ ꓥ꓿ ꓬꓲ ꓧꓪꓽ ꓪꓴ-ꓢ ꓢꓲꓽ ꓫꓬ ꓟ ꓦ ꓓꓰꓽ ꓥ ꓐꓰ ꓠꓲ ꓟ ꓥ꓿ ꓕꓱ ꓡꓱ ꓢꓯꓼ ꓖꓶ ꓠꓲꓹ ꓫꓵ ꓟ ꓑꓶꓸ ꓓꓴ ꓠꓬꓲ ꓣꓳ ꓟꓲ ꓟꓲ ꓟ ꓥ꓿ ꓪꓴ-ꓢ ꓠꓲꓹ ꓒꓳꓹ ꓠꓴ ꓟ ꓔꓯ ꓥ ꓟꓲ ꓣꓳ ꓮꓽ ꓙꓵ ꓢꓴ ꓥ ꓟꓲ ꓠꓲꓹ ꓒꓳꓹ ꓡꓯ꓿ ꓪꓴ-ꓢ ꓔꓯ ꓟ ꓔꓯ ꓠꓽ ꓠꓲꓹ ꓠꓴ ꓠ ꓔ ꓐꓰ ꓠꓲ ꓣꓳ ꓕꓱ ꓡꓱ ꓙꓽ ꓟꓶ ꓐꓯ ꓠꓬ ꓖꓳ ꓟ ꓔꓯ ꓟ ꓥ ꓣꓳ ꓠꓲꓹ ꓠꓴ ꓡꓯ꓿ ꓪꓴ-ꓢ ꓠꓲꓹ ꓒꓳꓹ ꓠꓴ ꓟ ꓔꓯ ꓣꓳ ꓠꓲꓹ ꓒꓳꓹ ꓢꓴ ꓢꓴ ꓬꓲ ꓧꓪꓽ ꓪꓴ-ꓢ ꓔꓯ ꓙꓳ ꓒꓵꓽ ꓢꓴ ꓐꓷ ꓐꓰ ꓠꓲ ꓥꓳꓽ ꓙꓱ ꓕꓳ ꓶ ꓢ ꓕꓱ ꓟ 13 ꓝꓲꓸ ꓟ ꓗꓪ ꓡꓳ ꓐꓳ ꓦ ꓥꓳ ꓓꓯ ꓟ ꓥ꓿ ꓟ ꓑꓶꓸ ꓓꓴ ꓠꓲ ꓣꓳ ꓞꓳ ꓤ ꓓꓴ ꓟ ꓕꓱ ꓡꓱ ꓘꓶꓻ ꓗꓴ ꓔ ꓟꓽ ꓦ ꓡꓱ ꓢꓴ ꓔꓯ ꓦꓲ ꓕꓴꓽ ꓧꓪ ꓟꓽ ꓓ ꓐꓯ ꓡꓰ ꓕꓲ ꓐꓱ ꓟ ꓠꓽ ꓧꓪ ꓟꓽ ꓥ꓿ ꓮꓳ ꓧꓪ ꓟ ꓗꓪ ꓐꓰ ꓶꓼ ꓥꓳꓽ ꓫꓵꓸ ꓥꓳꓽ ꓬꓰ ꓠ ꓔ ꓠꓯ ꓢ ꓜꓽ ꓟ ꓦꓬꓼ ꓢꓲ ꓒꓽ ꓬꓰ-ꓢꓴ ꓔꓯ ꓙꓵꓻ ꓡ ꓡꓯꓸ ꓟꓽ ꓢꓷ꓾ ꓢ ꓟꓽ ꓟ ꓙꓵꓻ ꓡ ꓡꓯꓸ ꓟꓽ ꓢꓷ ꓐꓰ ꓠꓲ ꓕꓱ ꓡꓱ ꓙꓲ ꓗꓴ ꓓꓳ ꓫꓵꓽ꓿ ꓪꓴ-ꓢ ꓐꓯ ꓘꓶꓽ ꓗꓪ ꓢꓴ ꓐꓯ ꓪ ꓡꓰ ꓕꓱ ꓟ ꓠꓬ ꓣꓳ ꓮ ꓟꓶ ꓟꓽ ꓧꓪ ꓢꓴ ꓔꓯ ꓢꓯꓼ ꓖꓶ ꓦ ꓠꓯꓸ ꓟꓽ ꓥ꓿ ꓧꓪ ꓗꓷ ꓢꓴ ꓔꓯ ꓥ ꓟꓲ ꓪꓴ-ꓢ ꓠꓲꓹ ꓟꓲꓽ ꓙꓬ ꓗꓪ ꓪ ꓜꓲ ꓕꓶꓻ ꓡꓰ ꓠꓹ ꓟ ꓪꓴ-ꓢ ꓠꓲꓹ ꓡꓶꓽ ꓙꓳ ꓫꓬ ꓐꓯ ꓠꓲꓹ ꓫꓵ ꓠꓹ ꓟ ꓪꓴ-ꓢ ꓔꓯ ꓙꓳ ꓒꓴ ꓐꓯ ꓠꓴ ꓟ ꓪꓴ-ꓢ ꓟꓽ ꓠꓲꓹ ꓫꓵ ꓠꓹ ꓔꓯ ꓣꓳ ꓥ ꓟꓲ ꓕꓽ ꓠꓲꓹ ꓫꓵ ꓡꓯ ꓟꓽ ꓥ꓿ ꓪꓴ-ꓢ ꓠꓲꓹ ꓫꓵ ꓠꓴ ꓟ ꓔꓯ ꓣꓳ ꓠꓲꓹ ꓫꓵ ꓠꓹ ꓟ ꓮꓽ ꓘꓶꓸ ꓕꓱ ꓡꓱ ꓣꓱꓽ ꓙꓱ ꓫꓵ꓿ ꓕꓱ ꓟ ꓠꓬ ꓬꓲ ꓧꓪꓽ ꓪꓴ-ꓢ ꓔꓯ ꓙꓳ ꓒꓴ ꓐꓯ ꓠꓴ ꓟ ꓬꓲ ꓢꓲ ꓟ ꓪꓴꓸ ꓡꓰ ꓟꓴ ꓪ ꓓꓳ ꓫꓵ꓿ ꓟ ꓑꓶꓸ ꓓꓴ ꓠꓲ ꓣꓳ ꓟꓲ ꓟꓲ ꓟꓽ ꓥ꓿ ꓟꓳꓼ ꓡꓳ ꓙꓲꓽ ꓗꓪ ꓔ ꓡ ꓢꓴ ꓬꓲꓼ ꓤ ꓠꓬꓲ ꓤ ꓐꓴ ꓮ ꓡꓲ ꓕꓲ ꓣꓳ ꓥ ꓟꓲ ꓣꓳ ꓪꓴ-ꓢ ꓔꓯ ꓶꓻ ꓓꓰꓽ ꓪ ꓘꓴ ꓠꓴ ꓗꓪ ꓠꓹ ꓐ ꓕꓲ ꓙꓵꓻ ꓠꓲꓹ ꓟ ꓟꓽ ꓥ꓿ ꓢꓯꓼ ꓟꓽ ꓐ ꓡꓰ ꓡꓰ ꓪꓽ ꓜꓲꓽ ꓢꓲ ꓠꓲ ꓣꓳ ꓧꓪꓽ ꓗꓳ ꓓꓱꓽ ꓗꓪ ꓕꓲ ꓠꓬꓲ ꓡꓰ ꓕꓲ ꓠꓬꓲ ꓪꓴꓽ ꓡ ꓟ ꓡꓰ ꓐꓰ ꓦ ꓗꓪ ꓥ ꓟꓲ ꓪꓴꓽ ꓡ ꓝꓲ ꓡꓯ ꓐꓰ ꓠꓲ ꓕꓱ ꓡꓱ ꓢꓯꓼ ꓖꓶ ꓠꓲꓹ ꓫꓵˍ꓿ ꓖꓳ ꓟ ꓡꓰ ꓐꓰ ꓟꓽ ꓥ ꓣꓱꓽ ꓓꓰ ꓪꓴ-ꓢ ꓠꓲ ꓖꓶ ꓙ ꓟꓴˍ ꓟ ꓙ ꓟꓳ ꓘꓶꓽ ꓔꓯ ꓣꓳ ꓦ ꓡꓱ ꓐꓳ ꓠ ꓥ ꓟꓲ ꓮꓽ ꓘꓶꓸ ꓣꓱꓽ ꓚꓵˍ ꓐ꓿ ꓖꓳ ꓟ ꓡꓰ ꓟꓽ ꓞꓲ ꓟꓽ ꓥ꓿ ꓣꓱꓽ ꓓꓰ ꓪꓴ-ꓢ ꓠꓲ ꓕꓲ ꓠꓬꓲ ꓡꓰ ꓕꓲ ꓠꓬꓲ ꓬꓲꓻ ꓙ ꓔꓬ ꓟ ꓡꓰ ꓐꓰ ꓮ-ꓐ-ꓡ-ꓦ ꓠꓬ ꓙꓵꓻ ꓠꓲꓹ ꓗꓪ ꓪꓴꓽ ꓡ ꓢꓲ ꓠꓬꓲ ꓪꓴ-ꓢ ꓔꓯ ꓕꓱ ꓡꓱ ꓓꓳꓽ ꓟꓴ ꓔ꓾ ꓪꓴ-ꓢ ꓔꓯ ꓕꓱ ꓡꓱ ꓫꓱꓸ ꓖꓶˍ ꓟꓬꓱ ꓓꓳꓽ ꓖꓶˍ ꓟ ꓡꓰ ꓐꓰ ꓟꓲ ꓟꓲ ꓠꓴ ꓐꓲ ꓥꓪ ꓞꓳ ꓙꓳ ꓢꓯꓸ ꓔꓬ ꓟ ꓦꓬꓼ ꓠꓬꓲ ꓟ ꓗꓪ ꓥ ꓟꓲ ꓟꓽ ꓥ꓿ ꓣꓳ ꓧꓪꓽ ꓗꓳ ꓓꓱꓽ ꓠꓬ ꓕꓲ ꓠꓬꓲ ꓡꓰ ꓕꓲ ꓠꓬꓲ ꓪꓴꓽ ꓡ ꓓꓴ ꓞꓳ ꓟꓳꓽ ꓠꓬ ꓢꓯꓼ ꓐꓽ ꓡ ꓓꓴ ꓥꓳ꓿ ꓖꓳ ꓡꓱ ꓐꓰ ꓡꓰ ꓦ ꓗꓪ ꓠꓬ ꓮ-ꓐ-ꓡ-ꓦ ꓡꓰ ꓐꓰ ꓟꓽ ꓥ꓿ ꓙꓵꓻ ꓠꓲꓹ ꓗꓪ ꓪꓽ ꓙꓲ ꓢꓲ ꓢꓯꓼ ꓙꓳ ꓡ ꓝꓲ ꓡꓯ꓿ ꓪꓴ-ꓢ ꓬꓲ ꓙ ꓟꓳ ꓖꓶ ꓔꓯ ꓣꓳ ꓪꓽ ꓙꓲ ꓢꓲ ꓦ ꓡꓱ ꓐꓳ ꓡꓯ ꓥꓳ ꓡꓳꓸ ꓡꓯ ꓐꓰ ꓟꓲ ꓟꓲ ꓟꓳꓼ ꓡꓳ ꓙꓲꓽ ꓗꓪ ꓟꓽ ꓥ꓿ ꓪꓴ-ꓢ ꓐꓯ ꓘꓶꓽ ꓗꓪ ꓐꓰ ꓢꓯꓼ ꓖꓶ ꓠꓲꓹ ꓫꓸ ꓠꓴ ꓟ ꓠꓬ ꓕꓱ ꓟꓬ ꓗꓪ ꓛꓲ ꓓꓰꓽ ꓥꓳ꓿ ꓠ ꓡꓳ ꓢꓴ ꓮꓽ ꓙꓵ ꓟ ꓕꓲ ꓢꓲ ꓗꓪ ꓪꓴ-ꓢ ꓗꓪ ꓐꓰ ꓡꓻ ꓟ ꓣꓱꓽ ꓛꓰ ꓐꓰ ꓗꓹ ꓛꓲ ꓢꓲ ꓡꓲ ꓟ ꓟꓶ ꓡꓰ ꓝꓲ꓿